ꓕꓱ ꓕꓲ ꓙꓵꓹ ꓗꓪ ꓠꓬ ꓣꓳ ꓮꓽ ꓘꓶꓸ ꓒꓴꓽˍ ꓟ ꓟꓽ ꓥ꓾ ꓡꓲ ꓢꓴ ꓫꓵꓽ ꓐꓱ ꓶ ꓢꓯꓼ ꓖꓶ ꓬꓲ ꓙꓵꓹ ꓕꓲ ꓙꓵꓹ ꓣꓱꓽ ꓬꓰ ꓢꓲ ꓥꓳ꓿ ꓢꓯꓼ ꓖꓶ ꓘꓶꓽ ꓕꓱ ꓟ ꓔꓯ ꓫꓸ ꓕꓱ ꓖꓶ ꓡ ꓠꓹ ꓟ ꓐꓱ ꓶ ꓣꓳ ꓡꓲ ꓢꓴ ꓫꓵꓽ ꓗꓳꓸ ꓡꓳ ꓗꓪ ꓐꓰ ꓓꓽ ꓪꓴꓸ ꓕꓲ ꓣꓳ ꓟꓬꓱ ꓜꓲꓼ ꓗꓪ ꓢꓳ ꓧꓪꓸ ꓡꓰˍ ꓟ ꓣꓳ ꓟꓸ ꓟ ꓢꓲ-ꓓꓲ-ꓬ ꓔꓯ ꓒꓴ ꓠꓲꓹ ꓗꓪ ꓐꓰ ꓘꓪ ꓥꓪ ꓣꓳ ꓮꓽ ꓙꓵ ꓢꓲ ꓡꓯꓼ ꓗꓪ ꓓꓶꓽ ꓢꓲ ꓠꓲ ꓘꓳ ꓣꓴ ꓓꓴ ꓬꓰ ꓡꓯ꓿ ꓮꓽ ꓙꓵ ꓢꓴ ꓧꓪ ꓧꓪ꓿ ꓮꓸ ꓔꓲ ꓢꓲ ꓡꓲ ꓗꓹ ꓛꓲ ꓟ ꓦꓬꓼ ꓠꓬꓲ ꓕꓲ ꓠꓬꓲ ꓥꓳ ꓥ꓿ ꓠꓬꓲ ꓟꓲ ꓠꓽ ꓮꓸ ꓔꓲ ꓒꓵꓽ ꓟ ꓦꓬꓼ ꓠꓬꓲ ꓕꓲ ꓠꓬꓲ ꓟꓲ ꓥ ꓡꓳ ꓥ꓿ ꓣꓳ ꓦꓲ-ꓢꓳ-ꓣꓲ-ꓗꓷ ꓓꓰ ꓐꓯ ꓠꓽ ꓗꓹ ꓥꓳ ꓥ꓿ ꓔ ꓟꓬꓲ ꓪꓰ ꓠꓲ ꓡꓳ ꓟꓲ ꓥꓳ ꓐꓰ ꓐꓯ ꓠꓬ ꓔ ꓟꓬꓲ ꓪꓰ ꓠꓲ ꓕꓲ ꓟ ꓥ ꓡꓳ꓿ 196 ꓟ ꓡꓲ ꓢꓴ ꓫꓵꓽ ꓦꓬꓼ ꓠꓬꓲ ꓔꓯ ꓮ ꓣꓳ ꓕꓯ ꓢꓯꓸ ꓢꓲ ꓟꓵꓽ ꓗꓪ ꓬꓲ ꓪꓴꓸ ꓕꓲ ꓧꓪꓹ ꓣꓱꓽ ꓬꓰ ꓪꓽ ꓡꓰꓳ ꓥ꓿ ꓮ ꓣꓳ ꓣꓱꓽ ꓬꓰ ꓟ ꓠꓬ ꓑꓮꓲ ꓠꓬ ꓬꓲ ꓪꓴꓸ ꓕꓲ ꓧꓪꓹ ꓑꓮꓲ ꓥꓳ ꓗꓷ ꓡꓳ ꓥ ꓟꓲ 196 ꓟ ꓡꓲ ꓢꓴ ꓫꓵꓽ ꓦꓬꓼ ꓠꓬꓲ ꓥ ꓡꓳ ꓥ꓿ ꓮ ꓢꓳ ꓕꓯ ꓟꓲ ꓚ ꓒ ꓟꓬ ꓮ ꓟꓬꓹ ꓐꓯ ꓖꓳ ꓥ꓾ ꓥꓪ ꓐꓯ ꓠꓹ ꓟ ꓮ ꓟꓬꓹ ꓫꓵꓽ ꓔꓯ ꓬꓲ ꓮ ꓟꓬꓹ ꓐꓯ ꓖꓳ ꓐꓳ꓿ ꓖꓶ ꓠꓬ ꓥꓪ ꓙꓽ ꓖꓶ ꓔ ꓡ ꓟ ꓮ ꓔꓲ ꓤ ꓔꓯ ꓕꓱ ꓡꓰ ꓐꓰ ꓐꓯ ꓖꓶ ꓠꓲꓹ ꓫꓵ ꓡꓳ꓿ ꓬꓲ ꓪꓴꓸ ꓠꓬ ꓢꓯꓼ ꓖꓶ ꓠ ꓗꓹ ꓡꓳ ꓐꓰ ꓐꓯ ꓠꓬ ꓥꓪ ꓖꓶ ꓥꓪ ꓐꓯ ꓣꓴ ꓦꓲ ꓢꓯꓼ ꓣꓴ ꓠꓹ ꓟ ꓮꓽ ꓟꓬꓹ ꓚꓬꓴ ꓥ꓿ ꓕꓱ ꓟ ꓙꓽ ꓖꓶ ꓔꓬ ꓕꓯ ꓮ ꓣꓳ ꓕ ꓪ ꓠꓬꓲ ꓔ ꓔꓬ ꓟ ꓡꓲ ꓢꓴ ꓫꓵꓽ ꓐꓴ ꓮꓳ ꓡꓯꓸ ꓗꓪ ꓐꓰ ꓡꓳꓸ ꓠꓬꓲ ꓔꓬ ꓟ ꓡꓲ ꓢꓴ ꓫꓵꓽ ꓐꓴ ꓐꓱ ꓥ ꓟꓲ ꓮꓽ ꓟꓬꓹ ꓣꓱꓽ ꓬꓯꓼ ꓓꓴ ꓙꓳˍ ꓥꓳ ꓐꓰ ꓥꓪ ꓕꓱ ꓡꓰ ꓘꓳ ꓣꓴˍ ꓡꓳ꓿ ꓣꓳ ꓡꓲ ꓢꓴ ꓫꓵꓽ ꓔꓯ ꓐꓯ ꓗꓷ ꓠꓬ ꓣꓳ ꓡꓲ ꓢꓴ ꓫꓵꓽ ꓠꓬ ꓮ ꓡꓲ ꓫꓵꓽ ꓥ꓿ ꓮ ꓣꓳ ꓮꓲ-ꓓꓯ-ꓓꓲ-ꓕꓲ ꓐꓯ ꓟ ꓮ ꓣꓳ ꓠꓬ ꓮ ꓡꓲ ꓫꓵꓽ ꓕꓲ ꓫꓵꓽ ꓥ ꓐꓯ ꓟ ꓔꓯ ꓮ ꓔꓲ ꓤ ꓕꓲ ꓔꓲ ꓤ ꓡꓳꓸ ꓠꓬꓲ ꓠꓬꓲ ꓡ ꓥ꓿ ꓮ ꓣꓳ ꓡꓲ ꓢꓴ ꓫꓵꓽ ꓠꓬ ꓮ ꓢꓳ ꓕꓯ ꓟꓲ ꓚ ꓒ ꓟꓲ ꓐꓯ ꓗꓳ ꓙꓳ ꓬꓲ ꓚꓰ ꓟꓵ ꓡꓲ ꓗꓴꓷꓼ ꓡꓳ ꓟꓲ ꓟꓵ ꓧꓶ ꓟꓵ ꓕꓯ ꓟꓵ ꓐꓰ ꓲ-ꓓꓲ-ꓬ ꓟꓵꓽ ꓗꓪ ꓔꓬ ꓟ ꓥꓳ ꓥ꓿ ꓟꓵꓽ ꓗꓳꓹ ꓔꓱꓹ ꓔꓱꓹ ꓗꓪ ꓟꓲ ꓮꓽ ꓟꓬꓹ ꓡꓲ ꓢꓴ ꓐꓴ ꓕꓱ ꓡꓱ ꓐꓰ ꓔꓬ ꓒꓬꓱ ꓙꓰ ꓔꓬ ꓟ ꓥꓳ꓿ ꓧꓶꓽ ꓟꓵꓽ ꓗꓪ ꓔꓬ ꓟ ꓡꓲ ꓢꓴ ꓐꓴ ꓠꓬ ꓧꓶꓽ ꓒ ꓔꓯ ꓮꓽ ꓡ ꓫꓱ ꓥꓪꓽ ꓟꓬ ꓔꓬ ꓚꓬꓼ ꓠꓬꓲ ꓪꓴꓸ ꓡꓰ ꓐꓯ ꓢꓲ ꓗꓷ ꓬꓰ ꓐꓷˍ꓿ ꓕꓯꓹ ꓟꓵꓽ ꓗꓪ ꓔꓬ ꓟ ꓡꓲ ꓢꓴ ꓟꓲ ꓬꓲ ꓪꓽ ꓢ ꓕꓱ ꓘꓶꓽ ꓠꓬ ꓕꓯꓹ ꓔꓯ ꓮꓽ ꓡ ꓚꓬꓼ ꓬꓰ ꓐꓯ ꓢꓲ ꓬꓲ ꓟꓲꓽ ꓦꓲ ꓢꓯꓼ ꓥ ꓢ ꓕꓱ ꓟ ꓮꓸ ꓢꓯꓼ ꓠꓬ ꓪꓴꓸ ꓡꓰ ꓗꓷ ꓬꓰ ꓐꓷˍ꓿ ꓡꓳ ꓟꓲ ꓟꓵ ꓗꓪ ꓔꓬ ꓢꓴ ꓮꓽ ꓣꓳ ꓥ ꓟꓲ ꓡꓳ ꓟꓲ ꓟꓵ ꓡꓳ ꓟꓲ ꓥꓳ ꓮꓸ ꓔꓲꓸ ꓤ ꓕꓱ ꓡꓰ ꓐꓰ ꓮ ꓟꓶ ꓟꓲ ꓮꓽ ꓡ ꓣꓱꓽ ꓠ ꓗꓷ ꓡꓰꓳ ꓙꓽ ꓠꓬꓲꓸ ꓥ꓿ ꓪꓴꓸ ꓡꓰ ꓟꓽ ꓐꓯ ꓠꓬ ꓐꓯ ꓟꓽ ꓠ ꓢꓲ ꓐꓴ ꓐꓳ ꓪꓴꓸ ꓡꓰ ꓗꓹ ꓐꓳ꓿ ꓙꓳ ꓠꓬ ꓠꓴ ꓲ-ꓓꓲ-ꓬ ꓟꓵꓽ ꓗꓪ ꓔꓬ ꓟ ꓡꓲ ꓢꓴ ꓐꓴ ꓥ ꓟꓲ ꓠꓽ ꓗꓹ ꓔꓯ ꓮꓽ ꓡ ꓫꓱ ꓫꓱ ꓤ ꓗ ꓡ꓾ ꓳ ꓢꓳ-ꓣꓲ ꓲ-ꓓꓲ-ꓬ ꓔꓯ ꓮꓽ ꓡ ꓫꓱ ꓫꓱ ꓤ ꓐꓯ ꓢꓲ ꓪꓴꓸ ꓡꓰ ꓐꓰ ꓗꓹ ꓐꓷˍ꓿ ꓖꓳ ꓠꓬ linguistic viewpoint ꓗꓪ ꓐꓰ ꓡꓳꓸ ꓠꓬꓲ ꓠꓬ ꓮꓽ ꓣꓳ ꓕꓲ ꓥꓳ ꓫꓵ ꓥꓳ ꓙꓰ ꓥ ꓢꓲ ꓠꓲ viewpoint ꓗꓪ ꓐꓰ ꓡꓳꓸ ꓠꓬꓲ ꓠꓬ ꓮꓽ ꓣꓳ ꓠꓬ Sino-Tibetan ꓐꓯ ꓟ group ꓗꓪ ꓐꓰ ꓥ ꓡ ꓟ ꓥꓳ꓿ ꓖꓳ ꓟ ꓔꓯ ꓠꓯꓸ ꓘꓪ ꓗꓪ category ꓫꓬꓹ ꓘꓴꓷꓼ ꓗꓷ ꓠꓬ Tibeto-Burman ꓐꓯ ꓟ ꓬꓲ ꓜꓴꓻ ꓗꓪ ꓟ ꓮꓽ ꓣꓳ ꓫꓵꓽ ꓠꓬ ꓖꓳ ꓡꓱ ꓥꓳ꓿ ꓖꓶ ꓠꓬ Tibeto-Burman ꓠꓯꓸ ꓘꓪ ꓗꓪ ꓮꓸ ꓫꓵ ꓫꓵ ꓙꓳˍ ꓐꓰ ꓔꓯ ꓡꓳꓸ ꓡꓳ ꓐꓯ ꓟ group ꓕꓲ ꓟ ꓙꓳˍ ꓐꓷˍ꓿ ꓖꓳ ꓟ ꓠꓬ ꓮꓸ ꓫꓵ ꓥ ꓐꓯ ꓡꓲ ꓢꓴ ꓐꓴ ꓡꓳ ꓧꓶꓹ ꓥ ꓡ ꓧꓳ ꓐꓴ ꓮ ꓘꓹ ꓧꓶꓽ ꓟꓵꓽ ꓗꓪ ꓟ ꓠꓴ ꓫꓵꓽ ꓬꓲ ꓫꓵꓽ ꓐꓯ ꓟ ꓙꓳˍ ꓐꓷˍ꓿ ꓖꓳ ꓠꓬ ꓮꓽ ꓣꓳ ꓠꓬ ꓖꓳ ꓬꓲ ꓜꓴꓻ ꓗꓪ ꓚꓬꓹ ꓟ ꓞꓳ ꓫꓵꓽ ꓥꓳ ꓥ꓿ ꓗꓷ ꓠꓬ ꓮꓽ ꓣꓳ ꓡꓳ ꓟꓲ ꓟꓵ ꓗꓪ ꓠꓬ ꓐꓶ ꓬꓲ ꓟꓵ ꓛꓲ ꓛꓬ ꓗꓪ ꓔꓬ ꓢꓴ ꓠꓬ ꓐꓶ ꓬꓲ ꓥꓳ ꓮꓽ ꓤ ꓚꓬꓼ ꓬꓰ ꓐꓰ ꓔ ꓞꓳ ꓟꓵ ꓗꓪ ꓔꓬ ꓟ ꓠꓬ ꓮꓽ ꓣꓳ ꓞꓳ ꓒ ꓬꓲꓼ ꓤ ꓠꓬꓲ ꓤ ꓐꓴ ꓐꓰ ꓥ ꓫꓵꓽ ꓥꓳ ꓐꓯ ꓢꓲ ꓕꓲ ꓡꓰ ꓐꓰ ꓔꓬ ꓥꓳ ꓥ꓿ ꓖꓳ ꓟ ꓠꓬ ꓮꓽ ꓣꓳ ꓔꓬ ꓟ ꓠꓲ ꓬꓰ ꓮꓽ ꓣꓳ ꓔꓬ ꓟ ꓬꓲ ꓠꓬꓲ ꓖ ꓬꓲ ꓖ ꓔꓯ ꓞꓳ ꓢꓲ ꓮꓽ ꓣꓳ ꓠꓬ ꓮꓽ ꓟ ꓐꓰ ꓠꓷꓹ ꓠꓬ ꓮꓽ ꓟ ꓐꓰ ꓬꓲꓼ ꓤ ꓠꓬꓲ ꓤ ꓕꓲ ꓡꓰ ꓐꓰ ꓣꓱꓽ ꓬꓰ ꓔꓬ ꓟ ꓥꓳ꓿ ꓖꓳ ꓡꓱ ꓥ ꓟꓲ ꓕꓲ ꓥꓳ ꓫꓵꓽ ꓥꓳ ꓙꓱ ꓢ ꓕꓱ ꓟ ꓢꓲ ꓠꓲ ꓗꓪ ꓐꓰ ꓐꓱ ꓦꓬꓼ ꓕꓯ ꓠꓬ ꓮꓽ ꓣꓳ ꓠꓬ ꓕꓲ ꓡꓳ ꓡꓳ ꓫꓵꓽ ꓥ ꓕꓲ ꓡ ꓡꓳ ꓧꓶꓹ ꓐꓴ ꓮ ꓘꓹ ꓐꓴ ꓐꓰ ꓮ ꓘꓶꓸ ꓤ ꓮꓽ ꓣꓳ ꓥꓳ ꓮ ꓘꓶꓸ ꓫꓱꓸ ꓡꓳ ꓧꓶꓹ ꓥꓳ ꓐꓰ ꓡꓲ ꓢꓴ ꓥꓳ ꓐꓯ ꓠꓬ ꓮ ꓟꓬ 100% ꓢꓳ-ꓣꓲ 90% ꓐꓯ ꓠ ꓛꓲ ꓦꓯꓸ ꓫꓱꓸ ꓫꓱ ꓥꓳ ꓮ ꓟꓬ ꓕꓲ ꓡꓰ ꓐꓰ ꓫꓱꓸ ꓟ ꓥ꓿ ꓮꓽ ꓣꓳ ꓡꓳ ꓧꓶꓹ ꓥꓳ ꓡꓰ ꓢꓴ ꓠꓬ ꓢ ꓢ ꓢꓳ ꓟꓶ ꓓ ꓟ ꓫꓱꓸ ꓫꓱ ꓐꓰ ꓡꓳ ꓧꓶꓹ ꓐꓴ ꓥ ꓟꓲ ꓡꓲ ꓢꓴ ꓥꓳ ꓡꓰ ꓢ ꓢ ꓢꓳ ꓟꓶ ꓓ ꓐꓷˍ꓿ ꓖꓳ ꓠꓬ ꓕꓱ ꓟ ꓠꓬ ꓥꓳ ꓫꓵꓽ ꓥꓳ ꓙꓱ ꓢ ꓕꓱ ꓟ viewpoint ꓗꓪ ꓐꓰ ꓥꓳ ꓥ꓿ ꓐꓯ ꓠꓲꓹ ꓫꓵˍ ꓟ ꓬꓲ ꓢꓲ ꓠꓬ ꓮ ꓣꓳ ꓡꓲ ꓢꓴ ꓫꓵꓽ ꓠꓬ ꓞꓳ ꓫꓵꓽ ꓞꓳ ꓙꓰ ꓮ ꓟꓬꓹ ꓟ ꓠꓯꓸꓼ ꓗꓪ ꓞꓳ ꓫꓵꓽ ꓕꓲ ꓫꓵꓽ ꓠꓬ ꓥꓳ ꓥ꓿ ꓑꓳ-ꓑꓱ-ꓡꓰ-ꓫꓲ ꓗꓪ ꓐꓰ ꓐꓯ ꓠꓬ ꓞꓳ ꓮ ꓟꓬ ꓣꓳ ꓙꓳ ꓐꓯ ꓠꓬ ꓞꓲ ꓥꓪꓽ ꓫꓬꓹ ꓟꓽ ꓞꓲ ꓟꓵꓽ ꓗꓳꓹ ꓓꓵ ꓓꓵ ꓗꓪ ꓐꓯ ꓖꓶ ꓠꓬ ꓞꓲ ꓥꓪꓽ ꓫꓬꓹ ꓟꓽ ꓞꓲ ꓙꓳˍ ꓟ ꓞꓳ ꓫꓵꓽ ꓕꓲ ꓫꓵꓽ ꓥꓳ ꓥ꓿ ꓗꓴꓷꓼ ꓟꓽ ꓙꓳ ꓐꓯ ꓥ ꓟꓲ ꓮ ꓣꓳ ꓠꓬ ꓞꓳ ꓘꓹ ꓙꓳˍ ꓐꓷ꓿ ꓡꓲ ꓢꓴ ꓞꓳ ꓘꓹ ꓙꓳˍ ꓡꓲ ꓢꓴ ꓟꓵꓽ ꓙꓳˍ ꓟ ꓞꓳ ꓫꓵꓽ ꓕꓲ ꓫꓵꓽ ꓥꓳ ꓥ꓿ ꓖꓳ ꓡꓱ ꓠꓬꓲ ꓟꓵꓽ ꓗꓳꓹ ꓓꓵ ꓓꓵ ꓗꓪ ꓔꓬ ꓟ ꓣꓳ ꓡꓲ ꓢꓴ ꓐꓴ ꓜꓲꓼ ꓡꓳꓽ ꓡ ꓠꓹ ꓟ ꓐꓱ ꓶ ꓮ ꓣꓳ ꓡꓲ ꓢꓴ ꓫꓵꓽ ꓦꓬꓼ ꓠꓬꓲ ꓐꓯ ꓢꓲ ꓕꓲ ꓠꓬꓲ ꓙꓳ ꓠꓹ ꓟ ꓐꓱ ꓶ ꓠꓬ ꓮ ꓣꓳ ꓠꓽ ꓪ ꓜꓲ ꓬꓰ ꓠ ꓗꓹ ꓟ ꓥ ꓐꓷˍ ꓢꓴ ꓔꓯ ꓥꓳꓽ ꓐꓯ ꓠꓬ ꓟꓳꓽ ꓕꓲ ꓡꓳ ꓟꓲ ꓗꓴꓷꓼ ꓡꓰ ꓫꓵꓽ ꓧꓶꓽ ꓒ ꓗꓴꓷꓼ ꓡꓰ ꓫꓵꓽ ꓥ ꓧꓪꓽ ꓒꓴ ꓗꓴꓷꓼ ꓡꓰ ꓫꓵꓽ ꓗꓪ ꓠꓬ ꓬꓲ ꓪꓽ ꓠꓬ ꓞꓳ ꓫꓵꓽ ꓓꓽ ꓟ ꓥ꓿ ꓡ ꓞꓳ ꓟꓲ ꓐꓲ-ꓡꓲ-ꓬ ꓐꓯ ꓠ ꓛꓲ ꓥ꓿ ꓡ ꓞꓳ ꓮꓽ ꓟꓬꓸ ꓙꓳˍ ꓟ ꓞꓳ ꓫꓵꓽ ꓥ꓿ ꓧꓶꓽ ꓟꓵꓽ ꓐꓯ ꓟꓲ ꓡ ꓞꓳ ꓮꓽ ꓟꓬꓸ ꓙꓳˍ ꓟ ꓞꓳ ꓫꓵꓽ ꓥ꓿ ꓟꓳꓻ ꓐꓯ ꓓꓴ ꓥꓪ ꓠꓴꓽ ꓞꓳ ꓫꓵꓽ ꓦꓬꓼ ꓠꓬꓲ ꓐꓯ ꓦꓲ ꓔꓶ ꓟꓽ ꓬꓰ ꓥ ꓟꓲ ꓬꓲ ꓪꓽ ꓐꓱ ꓠꓬ ꓮꓽ ꓫꓵꓸ ꓟꓽ ꓞ ꓡꓰ ꓬꓲ ꓪꓽ ꓔꓯ ꓠꓬ ꓗꓴꓷꓼ ꓟꓲ ꓙꓳˍ ꓡꓳ꓿ ꓮ ꓣꓳ ꓕꓯ ꓟꓵꓽ ꓐꓯ ꓡꓯ ꓕꓯ ꓞꓳ ꓫꓵꓽ ꓐꓴ ꓬꓲ ꓪꓽ ꓗꓴꓷꓼ ꓙꓳˍ꓿ ꓮ ꓣꓳ ꓡꓳ ꓟꓲ ꓟꓵꓽ ꓐꓯ ꓡꓳ ꓟꓲ ꓞꓳ ꓫꓵꓽ ꓗꓴꓷꓼ ꓙꓳˍ ꓫꓵꓽ꓿ ꓥꓪ ꓠꓴꓽ ꓞꓳ ꓫꓵꓽ ꓦꓬꓼ ꓠꓬꓲ ꓐꓰ ꓦꓲ ꓢꓯꓼ ꓕꓵꓼ ꓦꓲ ꓜꓲꓼ ꓡꓳꓽ ꓡ ꓔꓬ ꓟꓽ ꓛꓵ꓿ ꓕꓲ ꓖ ꓟꓽ ꓜꓲꓼ ꓡꓳ ꓠꓲꓹ ꓫꓵ ꓐꓯ ꓦꓬꓼ ꓬꓲ ꓪꓽ ꓐꓱ ꓠꓬ ꓣꓱꓽ ꓟꓽ ꓬꓯꓼ ꓟ ꓥ ꓥ꓿ ꓖꓳ ꓡꓱ ꓥ ꓟꓲ ꓮ ꓣꓳ ꓠꓬ ꓟꓵꓽ ꓗꓳꓹ ꓓꓵ ꓓꓵ ꓗꓴꓷꓼ ꓚꓰ ꓕꓱ ꓡꓰ ꓟꓽ ꓙꓳ ꓟ ꓥ ꓟ ꓐꓳ ꓓꓴ ꓮ ꓣꓳ ꓠꓬ ꓟꓵꓽ ꓗꓳꓹ ꓓꓵ ꓓꓵ ꓗꓪ ꓔꓬ ꓒꓬꓱ ꓔꓬ ꓟ ꓐꓳ ꓓꓴ ꓕꓲ ꓗꓴꓷꓼ ꓚꓰ ꓡꓲ ꓗꓴꓷꓼ ꓗꓪ ꓔꓬ ꓟ ꓬꓲ ꓜꓴꓻ ꓬꓲ ꓟꓯꓼ ꓐꓰ ꓔꓬ ꓟ ꓡꓲ ꓢꓴ ꓘꓶꓻ ꓟꓽ ꓞꓲ ꓮ ꓣꓳ ꓧꓪꓽ ꓒꓴ ꓟꓵꓽ ꓗꓪ ꓔꓬ ꓢꓴ ꓡꓳꓽ ꓟꓲꓽ ꓟꓵꓽ ꓗꓪ ꓐꓰ ꓠꓬꓲ ꓢꓯꓼ ꓗꓪ ꓓꓳ ꓙꓰ ꓢꓲ ꓔꓬ ꓡ ꓢꓴ ꓐꓱ ꓠꓬ ꓮ ꓣꓳ ꓠꓬ ꓪꓸ ꓝꓲ ꓬꓲ ꓒꓬꓸ ꓟ ꓦꓬꓼ ꓠꓬꓲ ꓕꓲ ꓟ ꓥ ꓡꓳ ꓐꓯ ꓟ ꓔꓯ ꓡꓯꓼ ꓫꓵ ꓔꓳꓹ ꓠꓬꓲ ꓕꓱ ꓡꓰ ꓐꓰ ꓐꓯ ꓖꓶ ꓠꓲꓹ ꓫꓵˍ ꓡꓳ ꓥ꓿ ꓖꓳ ꓠꓬ ꓮ ꓣꓳ ꓡꓲ ꓢꓴ ꓞꓳ ꓫꓵꓽ ꓦꓬꓼ ꓠꓬꓲ ꓐꓯ ꓢꓲ ꓕꓱ ꓡꓱ ꓐꓰ ꓣꓱꓽ ꓬꓰ ꓗꓷ ꓟ ꓗꓪ ꓮ ꓣꓳ ꓡꓲ ꓢꓴ ꓫꓵꓽ ꓔꓯ ꓮ ꓡꓲ ꓐꓰ ꓮ ꓣꓳ ꓛꓵꓽ ꓔꓴˍ ꓥꓪ꓿ ꓫꓵꓽ ꓔꓯ ꓛꓵꓽ ꓔꓴˍ ꓟ ꓐꓯˍ ꓟ ꓠꓬ ꓪꓴ-ꓢ ꓠꓲꓹ ꓡꓶꓽ ꓥ ꓡꓳ꓿ ꓮ ꓣꓳ ꓢꓲꓽ ꓫꓬ ꓕꓳ ꓶ ꓗꓪ ꓥ ꓟꓲ ꓫꓵꓽ ꓔꓯ ꓮ ꓘꓶꓸ ꓠꓲꓹ ꓠꓵˍ ꓟ ꓡ ꓞꓳ ꓕꓲ ꓣꓳ ꓙꓳˍ ꓐꓷˍ꓿ ꓖꓳ ꓟ ꓠꓬ ꓠꓲ-ꓬ-ꓟ-ꓬ ꓥ ꓡꓳ꓿ ꓬꓲ ꓠꓬ ꓠꓴ ꓐ-ꓐꓲ ꓑ ꓫꓸ ꓟꓵꓽ ꓗꓪ ꓬꓲ ꓠꓬ ꓚꓳ ꓑꓸ ꓣꓱꓽ ꓔꓬ ꓕꓯ ꓙꓱ-ꓣꓴ-ꓢ-ꓡꓱ ꓕꓱ ꓡꓱ ꓙꓱ-ꓣꓴ-ꓢ-ꓡꓱ ꓕꓲ ꓙꓽ ꓥ ꓙꓽ ꓕꓲ ꓟ ꓔꓯ ꓢꓴ ꓠꓲ ꓡꓱꓹ ꓒꓬꓹ ꓖꓳ ꓐꓯ ꓟ ꓑ ꓙꓽ ꓕꓯ ꓬꓲ ꓠꓲꓹ ꓟ ꓫꓸ ꓢꓲ ꓠꓲꓹ ꓟ ꓕꓱ ꓡꓱ ꓐꓰ ꓥꓴ ꓢꓲ ꓥ ꓜꓽ ꓓꓴ ꓚꓲꓸ ꓠꓬꓲ ꓐꓰ ꓕꓱ ꓡꓱ ꓐꓰ ꓬꓲ ꓢꓲ ꓪꓴ-ꓢ ꓟꓲꓸ ꓙꓽ ꓗꓪ ꓬꓲ ꓪꓽ ꓘꓴ ꓐꓷ꓿ ꓖꓳ ꓡꓱ ꓠꓬ ꓬꓲ ꓞꓳ ꓫꓵꓽ ꓔꓯ ꓮ ꓘꓶꓸ ꓠꓲꓹ ꓠꓵ ꓬꓲ ꓟꓵꓽ ꓔꓯ ꓬꓲ ꓠꓲꓹ ꓠꓵ ꓬꓲ ꓡ ꓞꓳ ꓔꓯ ꓬꓲ ꓠꓲꓹ ꓠꓵ ꓟ ꓕꓱ ꓟ ꓮꓽ ꓣꓳ ꓢꓲꓽ ꓫꓬ ꓟꓸ ꓟꓲ ꓗꓪ ꓕꓱ ꓡꓱ ꓐꓰ ꓟꓳꓻ ꓪ ꓥꓳ ꓥ꓿ ꓠꓲꓹ-ꓬ-ꓟ-ꓬ ꓬꓲ ꓠꓲꓹ ꓟ ꓔꓯ ꓬꓲ ꓪꓽ ꓘꓴ ꓘꓴ ꓔꓯ ꓥ ꓟꓲ ꓪꓴ-ꓢ ꓠꓲ ꓠ ꓡꓳꓹ ꓘꓳ ꓣꓴ ꓢꓲ ꓬꓲ-ꓢꓷ-ꓡꓰ ꓡ ꓞꓳ ꓐꓴ ꓮꓽ ꓙꓵ ꓢꓴ ꓔꓯ ꓕꓱ ꓡꓱ ꓐꓰ ꓜꓲꓼ ꓡꓳ ꓡ ꓢꓲ ꓙꓱ-ꓣꓴ-ꓢ-ꓡꓱ ꓚꓬꓹ ꓔꓯ ꓝꓲ ꓕꓳ ꓧꓪ ꓫꓬꓹ ꓐꓯ ꓟ ꓮꓽ ꓣꓳ ꓢꓲ ꓫꓬ ꓟꓸ ꓟꓲ ꓗꓪ ꓟꓳꓻ ꓥ꓿ ꓖꓳ ꓡꓱ ꓠꓬ ꓠꓬꓲꓸ ꓟꓵ ꓟ ꓦꓬꓼ ꓠꓬꓲ ꓗꓪ ꓮꓽ ꓣꓳ ꓡꓲ ꓢꓴ ꓫꓵꓽ ꓐꓴ꓾ ꓡꓲ ꓢꓴ ꓫꓵꓽ ꓦꓬꓼ ꓠꓬꓲ ꓕꓱ ꓟ ꓠꓬ ꓣꓱꓽ ꓬꓰ ꓗꓸ ꓠꓯ ꓮꓽ ꓣꓳ ꓠꓬ ꓬꓲ ꓔꓶ ꓙꓱꓼ ꓮꓽ ꓟꓬꓹ ꓕꓱ ꓡꓱ ꓐꓯ ꓟꓸ ꓶꓽ ꓥ꓿ ꓖꓳ ꓟ ꓗꓸ ꓠꓯ ꓮꓽ ꓣꓳ ꓡꓯꓼ ꓛꓲ ꓣꓱꓽ ꓬꓰ ꓐ ꓡ ꓠꓹ ꓟ ꓢꓯꓼ ꓖꓶ ꓠꓲꓹ ꓫꓵˍ ꓟ ꓡꓲ ꓫꓵꓽ ꓥꓪ ꓠꓬꓲꓸ ꓟꓲ ꓕꓱ ꓡꓱ ꓔꓯ ꓡ ꓟ ꓥ ꓥ꓿ ꓠꓸ ꓐ ꓕꓲ ꓠꓬ ꓥꓳꓽ ꓫꓵꓽ ꓢꓸ ꓕꓱˍ ꓟ ꓔꓯ ꓐꓯ ꓠꓲꓹ ꓫꓵˍ ꓡꓳ꓿ ꓡꓲ-ꓖꓴ-ꓢꓲ-ꓔꓲ ꓗꓪ ꓥ ꓥꓳꓽ ꓫꓵꓽ ꓢꓸ ꓕꓱˍ ꓟ ꓗꓪ ꓮꓽ ꓣꓳ ꓟ-ꓢ-ꓔ ꓢꓲ ꓠꓲ ꓙꓵꓽ ꓪꓴꓸ ꓞꓳ ꓘꓳ ꓣꓴ ꓔ ꓟ ꓮꓽ ꓣꓳ ꓟꓸ ꓒ ꓓꓽ ꓟ ꓕꓲ ꓣꓳ ꓙ ꓟꓸ ꓒ ꓡ ꓟ ꓕꓲ ꓐꓯˍ ꓟ ꓬꓲ ꓠꓲ ꓐꓯˍ ꓟ ꓐꓯ ꓘꓶꓽ ꓕꓲ ꓘꓶꓽ ꓔꓯ ꓥꓪ ꓐꓯ ꓟꓸ ꓖꓶ ꓠꓲꓹ ꓫꓵˍ ꓡ ꓞꓳ ꓮꓽ ꓟꓬꓹ ꓙꓳ ꓡ ꓞꓳ ꓕꓲ ꓫꓬꓹ ꓕꓲ ꓫꓬꓹ ꓙꓳ ꓟꓲ ꓙꓳ ꓥꓳꓽ ꓖꓳ ꓟ ꓔꓯ ꓫꓸ ꓕꓱ ꓢꓴ ꓕꓲ ꓣꓳ ꓙꓳ ꓢꓲ ꓥꓳꓽ ꓖꓳ ꓟ ꓡ ꓞꓳ ꓫꓸ ꓕꓱ ꓢꓴ ꓖꓳ ꓣꓳ ꓟ ꓚꓱꓹ ꓐꓰ ꓫꓵꓽ ꓘꓽ ꓡꓰ ꓗꓸ ꓠꓯꓸ ꓠꓬ ꓙꓳ ꓡ ꓞꓳ ꓙꓱ ꓫꓵꓽ ꓖꓳ ꓟ ꓕꓲ ꓫꓬꓹ ꓣꓳ ꓫꓵꓽ ꓘꓪ ꓘꓴ ꓠꓯꓸ ꓗꓪ ꓔꓯ ꓥꓳꓽ ꓐꓯ ꓠꓬ ꓮꓽ ꓣꓳ ꓡꓲ ꓢꓴ ꓫꓵꓽ ꓥ꓾ ꓡꓲ ꓢꓴ ꓫꓵꓽ ꓕꓲ ꓫꓬꓹ ꓙꓳ ꓟꓲ ꓡꓲ ꓢꓴ ꓥꓳꓽ ꓫꓸ ꓕꓱ ꓗꓴꓸ ꓢꓴ ꓕꓲ ꓣꓳ ꓙꓳˍ ꓡꓳ꓿ ꓖꓳ ꓕꓲ ꓣꓳ ꓟ ꓚꓱꓹ ꓐꓰ ꓫꓵꓽ ꓘꓽ ꓡꓰ ꓗꓸ ꓠꓯꓸ ꓠꓬ ꓙꓳ ꓞꓳ ꓫꓵꓽ ꓖꓳ ꓟ ꓫꓵꓻ ꓡꓰˍ ꓥꓳ ꓙꓳ꓿ ꓮꓽ ꓬꓲ ꓔ ꓠꓲ ꓐꓯ ꓠꓬ ꓥꓳꓽ ꓖꓳ ꓟ ꓫꓸ ꓕꓱ ꓢꓴ ꓟꓽ ꓙꓳ ꓗꓷ ꓡꓰˍ ꓟ ꓐꓴ ꓓꓴ ꓠꓴ ꓫꓵꓽ ꓧꓪꓽ ꓗꓪ ꓡꓲ ꓢꓴ ꓫꓵꓽ ꓓꓯ ꓥ ꓟꓲ ꓠꓴ ꓔꓯ ꓡꓲ ꓢꓴ ꓫꓵꓽ ꓥꓳ ꓐꓰ ꓦꓲ ꓟꓽ ꓚꓬꓹ ꓡ ꓙꓳ꓿ ꓡꓲ-ꓖꓴ-ꓢꓲ-ꓔꓲ ꓪꓰ-ꓑꓳꓸ ꓗꓪ ꓐꓰ ꓐꓯ ꓠꓬ ꓥ꓿ ꓖꓳ ꓠꓬ ꓕꓱ ꓟ ꓠꓬ ꓥꓳꓽ ꓐꓰ ꓞꓳ ꓫꓵꓽ ꓐꓯˍ ꓟ ꓠꓬ ꓥꓳꓽ ꓞꓹ ꓟ ꓔꓯ ꓮꓽ ꓣꓳ ꓡꓳꓸ ꓟꓳˍ ꓡꓳ꓿ ꓖꓳ ꓡꓱ ꓥ ꓟꓲ ꓫꓵꓽ ꓗꓪ ꓡ ꓞꓳ ꓕꓲ ꓣꓳ ꓦꓯꓸ ꓟꓽ ꓓꓯꓹ ꓦꓯꓸ ꓥꓳꓽ ꓕꓱ ꓟ ꓔꓯ ꓣꓱꓽ ꓔꓬ ꓕꓯ ꓠꓬ ꓙꓳ ꓞꓳ ꓫꓵꓽ ꓖꓳ ꓟ ꓠꓬ ꓢꓯꓸ ꓔꓬ ꓟ ꓞꓳ ꓫꓵꓽ ꓒꓲꓼ ꓡ ꓙꓳ꓿ ꓞꓳ ꓫꓵꓽ ꓥꓳꓽ ꓖꓳ ꓟ ꓠꓬ ꓕꓱ ꓟ ꓠꓬ ꓢꓯꓸ ꓔꓬ ꓟ ꓞꓳ ꓫꓵꓽ ꓐꓯˍ ꓟ ꓠꓬ ꓮꓽ ꓣꓳ ꓡꓯꓸ ꓔꓲ ꓥꓳꓽ ꓕꓱ ꓟ ꓙꓳˍ ꓥꓳꓽ ꓥ꓿ ꓮꓽ ꓣꓳ ꓟꓴꓽ ꓗꓳꓹ ꓓꓵ ꓓꓵ ꓗꓪ ꓕꓲ ꓡꓳ ꓟꓲ ꓡꓳ ꓟꓲ ꓕꓲ ꓠꓲꓽ ꓦ ꓡꓱ ꓢꓴ ꓐꓴ ꓐꓳ ꓔ ꓦ ꓡꓱ ꓢꓴ ꓐꓴ ꓔꓯ ꓟ ꓥꓳꓽ ꓑ ꓡꓲ ꓥꓳꓽ ꓐꓯˍ ꓟ ꓟꓲ ꓞꓳ ꓫꓵꓽ ꓐꓯ ꓢꓲ ꓟꓽ ꓙꓳ ꓥ꓿ ꓡꓯꓸ ꓔꓲ ꓥꓳꓽ ꓮ ꓟꓶ ꓮꓽ ꓣꓳ ꓣꓱꓽ ꓔꓬ ꓟ ꓡꓯꓸ ꓔꓲ ꓥꓳꓽ ꓕꓱ ꓟ ꓥ ꓟꓲ ꓕꓯ ꓡꓯꓸ ꓔꓲ ꓮ-ꓟꓯ-ꓣꓲ-ꓗ ꓔꓯ ꓐꓯˍ ꓟ ꓟꓽ ꓥ ꓥ꓿ ꓡꓯꓸ ꓔꓲ ꓥꓳꓽ ꓕꓱ ꓟ ꓔꓯ ꓠꓬ ꓣꓱꓽ ꓢꓴ ꓟꓽ ꓙꓳ꓾ ꓢꓳ ꓡꓲ ꓞꓳ ꓫꓵꓽ ꓟꓽ ꓙꓳ꓿ ꓮ ꓟꓶ ꓮꓽ ꓣꓳ ꓕꓲ ꓠꓬꓲ ꓕꓲ ꓠꓬꓲ ꓣꓱꓽ ꓔꓬ ꓥꓳ꓿ ꓖ-ꓡꓳ-ꓣꓲ-ꓬ ꓥ꓾ ꓢꓯꓸ-ꓔꓴ-ꓢ꓾ ꓦ-ꓡꓱ-ꓡꓴ-ꓬ ꓐꓯ ꓟ ꓫꓵꓽ ꓥ꓿ ꓐꓯ ꓘꓶ ꓕꓱ ꓟ ꓮꓽ ꓙꓵ ꓡꓱꓸ ꓠꓬ ꓡꓯꓸ ꓔꓲ ꓥꓳꓽ ꓥ ꓫꓵꓽ꓿ ꓮꓽ ꓣꓳ ꓣꓱꓽ ꓔꓬ ꓟ ꓠꓯ ꓞꓲꓼ ꓠꓯ ꓟꓬꓱ ꓥ ꓑ-ꓣ-ꓢꓲ-ꓔ-ꓟꓳ ꓮ-ꓟꓳ-ꓢꓲ-ꓡꓲ ꓐꓯ ꓟ ꓫꓵꓽ ꓡꓯ ꓔꓲ ꓥꓳ ꓥꓳ꓿ ꓖꓳ ꓡ ꓟꓲ ꓬꓲ ꓠꓬ ꓞꓳ ꓫꓵꓽ ꓟꓽ ꓙꓳ꓾ ꓞꓳ ꓫꓵꓽ ꓐꓯ ꓢꓲ ꓟꓽ ꓙꓳ ꓥ ꓟꓲ ꓥꓳ ꓐꓯ ꓟ ꓕꓱ ꓡꓰ ꓢꓯꓸ ꓔꓬ ꓟꓽ ꓙꓳ ꓐꓷˍ꓿ ꓖꓳ ꓟ ꓑꓳꓸ ꓓꓴ ꓥ ꓮꓽ ꓣꓳ ꓕꓲ ꓝꓲꓸ ꓕꓲ ꓫꓵꓽ ꓙꓳˍ ꓟ ꓠꓬ ꓕꓲ ancestry DNA ꓐꓯˍ ꓟ ꓢꓲ ꓢꓰ ꓟ ꓕꓲ ꓫꓵꓽ ꓙꓳˍ꓿ ꓖꓳ ꓟ ꓔꓯ ꓥꓪ ꓮꓽ ꓘꓶꓸ ꓠꓲꓹ ꓡꓱˍ ꓟꓳ ꓓꓴ ꓥꓪ ꓮ ꓕꓯꓽ ꓟꓲ ꓬꓲ ꓪꓽ ꓣꓱꓽ ꓪꓰꓹ ꓔꓯ ꓕꓱ ꓡꓰ ꓐꓰ ꓡꓳꓸ ꓠꓬꓲ ꓕꓯ ꓕꓲ ꓧꓪꓹ ꓙꓳˍ ꓠꓬ ꓗꓷ ꓢꓳ-ꓣꓲ ꓕꓲ ꓧꓪꓹ ꓙꓳˍ ꓠꓬ ꓕꓲ ꓪꓰ-ꓠ ꓧꓶ ꓥꓳ ꓧꓶ ꓟꓵꓽ ꓗꓪ ꓟ ꓧꓶꓽ ꓟ ꓕꓲ ꓣꓳ ꓠꓬ ꓬꓲ ancestry ꓬꓲ ꓫꓵꓽ ꓗꓪ ꓟ DNA ꓫꓵꓽ ꓔꓯ ꓕꓱ ꓡꓱ ꓐꓰ ꓣꓴ ꓢꓲ ꓬꓲ ꓢꓯꓸ ꓔꓯ ꓠꓬꓲ ꓥ ꓕꓱ ꓡꓱ ꓐꓰ ꓕꓱ ꓡꓱ ꓐꓰ ꓚꓬꓹ ꓠꓬꓲ ꓠꓬ ꓬꓲ ꓕꓲ ꓤꓲ ꓡꓱꓸꓼ ꓬꓲ ꓖꓶ ꓬꓲ ꓧꓶꓽ ꓒ ꓦꓲ ꓬꓲ ꓐꓯ ꓥꓪ ꓥ꓿ ꓬꓲ ꓠꓬ ꓟꓸ-ꓓ-ꓣꓲ ꓥꓳ ꓢ ꓕꓱ ꓥꓳ ꓬꓲ ꓖꓶ ꓬꓲ ꓟꓲ ꓦꓲ ꓬꓲ ꓧꓶꓽ ꓒ ꓫꓵꓽ ꓥꓳ꓿ ꓥꓪ ꓠꓬ ꓕꓲ ꓤꓲ ꓡꓱꓸꓼ ꓮꓽ ꓒꓵꓽ ꓮꓽ ꓑ ꓗꓪ ꓐꓰ ꓥꓪ ꓠꓬ ꓧꓶꓽ ꓒ ꓥꓳ ꓧꓶꓽ ꓟ ꓥꓳ ꓐꓰ ꓬꓲ ꓖꓶ ꓬꓲ ꓢꓲ ꓞꓹ ꓟ ꓬꓲ ꓫꓵꓽ ꓘꓴ ꓠꓯꓸꓼ ꓗꓪ ꓠꓬ ꓙꓳ ꓦꓲ ꓞꓲ ꓟ ꓦꓲ ꓞꓲ ꓦꓬꓼ ꓔꓯ ꓟ ꓠꓬ ꓙꓳ ꓪꓰ-ꓠ ꓞꓳ ꓫꓵꓽ ꓥ ꓐꓴ ꓙꓳ ꓧꓶ ꓧꓶ ꓚꓰ ꓚꓰ ꓠꓲ ꓑꓲ ꓑꓲ ꓠꓲ ꓟꓽ ꓥ ꓬꓲ ꓠꓬ꓿ ꓖꓳ ꓡꓱ ꓠꓬ ꓖꓳ ꓡꓱ ꓥ ꓟꓲ ꓬꓲ ꓖꓶ ꓬꓲ ꓠꓬ ꓮꓸ ꓫꓵ ꓘꓳ ꓣꓴ ꓬꓲ ꓫꓵꓽ ꓗꓪ ꓬꓲ ꓪꓰ-ꓠ ꓫꓵꓽ ꓓꓯꓹ ꓥ ꓟꓲ ꓬꓲ ꓠꓬ ꓪꓰ-ꓠ ꓥꓳ ꓟꓲ ꓕꓲ ꓘꓶꓽ ꓡꓰ ꓟꓽ ꓢꓲ ꓪꓰ-ꓠ ꓗ ꓟꓲ ꓡꓲ ꓒꓲꓼ ꓗꓪ ꓟꓲ ꓟꓽ ꓪꓴꓽ ꓡ꓿ ꓧꓶ ꓥꓳ ꓢ ꓕꓱ ꓢꓲ ꓧꓶ ꓒ ꓥꓳ ꓗꓪ ꓐꓲ ꓡꓰ ꓪꓴꓽ ꓡ ꓟ ꓐꓴ ꓓꓴ ꓬꓲ ꓖꓶ ꓬꓲ ꓠꓬ ꓪꓰ-ꓠ ꓞꓳ ꓫꓵꓽ ꓥꓳ ꓐꓰ ꓬꓲ ꓚꓬꓹ ꓣꓴ ꓟꓽ ꓠꓯ꓿ ꓬꓲ ꓠꓲꓹ ꓟ ꓗꓪ ꓐꓲ ꓥ ꓟꓲ ꓬꓲ ꓠꓬ ꓬꓲ ꓠꓬ ꓧꓶ ꓟ ꓥꓳ ꓐꓯ ꓢꓲ ꓕꓱ ꓡꓱ ꓐꓰ ꓙꓽ ꓣꓳ ꓢꓲ ꓡꓰ ꓐꓰ ꓖꓳ ꓟꓲ ꓓꓵꓽ ꓙꓽ ꓟꓶ ꓓꓴ ꓕꓲ ꓫꓵꓽ ꓙꓳ꓿ ꓬꓲ ꓐꓱ ꓠꓬ ꓮꓽ ꓘꓶꓸ ꓓꓵꓽ ꓙꓽ ꓟꓶ ꓬꓰ꓿ ꓳ ꓥꓪ ꓕꓲ ꓤꓶꓻ ꓡꓰ ꓥ ꓖꓶ ꓥꓪ ꓧꓶꓽ ꓟ ꓥ ꓐꓰ ꓓꓵꓽ ꓙꓽ ꓔꓬ ꓟ ꓥꓪ ꓠꓬ ꓪꓰ-ꓠ ꓟ ꓥ ꓐꓷ ꓥ꓿ ꓕꓱ ꓡꓱ ꓫꓵꓽ ꓣꓱꓽ ꓕꓯ ꓢꓲ ꓔꓲ ꓟꓳ ꓠꓲ ꓐꓯ ꓟ ꓮꓽ ꓟꓬꓹ ꓙꓳ ꓓꓰ ancestry DNA ꓔꓯ ꓕꓱ ꓡꓰ ꓐꓰ ꓡꓳꓸ ꓠꓬꓲ ꓗꓷ ꓠꓬ ꓐꓯ ꓠꓲꓹ ꓫꓵ ꓟ ꓮꓸ ꓫꓵ ꓥ ꓐꓯ ꓕꓯ ꓠꓬ ꓮꓽ ꓣꓳ ꓡꓲ ꓢꓴ ꓫꓵꓽ ꓐꓴ ꓥ ꓡꓲ ꓢꓴ ꓥꓳꓽ ꓕꓱ ꓟ ꓔꓯ ꓡꓯꓼ ꓫꓵ ꓕꓱ ꓡꓰ ꓐꓰ ꓢ ꓕꓱ ꓠꓹ ꓟ ꓐꓱ ꓶ ꓡꓯꓼ ꓫꓵ ꓤ ꓠꓲ ꓐꓴ ꓔꓯ ꓟꓸ ꓖꓶ ꓠꓹ ꓟ ꓐꓱ ꓶ ꓕꓱ ꓡꓰ ꓐꓰ ꓢꓯꓼ ꓖꓶ ꓠꓲꓹ ꓫꓵˍ ꓡꓳ ꓥ꓿ ꓮ ꓣꓳ next generation ꓪꓽ ꓡꓳ ꓟꓲ ꓟꓵꓽ ꓗꓪ ꓔꓬ ꓢꓴ ꓐꓴ ꓕꓯꓼ ꓢꓴ ꓮ ꓣꓳ ꓔꓯ ꓟ next generation ꓠꓬ ꓪ ꓜꓲ ꓧꓪ ꓩꓴ ꓥꓳ ꓐꓲ ꓐꓯ ꓠꓬ ꓕꓲ threatening ꓥ ꓮ ꓘꓶ ꓒꓲꓼ ꓬꓰ ꓠꓹ ꓟ ꓢ ꓟ generation ꓟ ꓥ ꓥ ꓮ ꓣꓳ ꓞꓲ ꓮ ꓡꓯ ꓤ ꓐꓴ ꓞꓲ ꓮ ꓡꓯꓹ ꓤ ꓗꓪ ꓙꓳ ꓫꓵꓻ ꓒꓲꓼ ꓡꓰ ꓠꓹ ꓟ ꓠꓬ ꓙꓳ ꓮꓽ ꓟꓬꓸ ꓚ ꓒꓲꓼ ꓮꓽ ꓟꓬꓸ ꓚ ꓗꓪ ꓒꓲꓼ ꓬꓰˍ ꓟ ꓥ ꓟꓽ ꓛꓵ ꓣꓳ꓿ ꓕꓲ ꓚ ꓗꓪ ꓒꓲꓼ ꓬꓰ ꓓꓻ ꓣꓳ꓿ ꓡ ꓞꓳ ꓙꓲ-ꓠꓷ-ꓣꓷ-ꓫꓲ ꓕꓲ ꓟ ꓟꓬꓱ ꓔꓶ ꓐꓰ ꓒꓬꓱꓼ ꓡ ꓠꓹ ꓟ ꓐꓱ ꓶ ꓠꓬ ꓮꓽ ꓟꓬꓸ ꓚ ꓕꓱ ꓡꓱ ꓐꓰ ꓘꓳ ꓪ ꓥ꓿ ꓮ ꓐ ꓮ ꓟ ꓕꓲ ꓥꓪ ꓠꓬ ꓧꓶꓽ ꓒ ꓕꓲ ꓐꓶ ꓥ ꓡꓳ꓾ ꓡꓲ ꓢꓴ ꓕꓲ ꓐꓶ ꓥ ꓡꓳ ꓐꓯ ꓖꓶ ꓠꓬ ꓬꓲ ꓤꓲ ꓗꓪ ꓠꓬ ꓪꓴꓸ ꓡꓱ ꓟꓬꓱ ꓔꓯ ꓥ ꓟꓲ ꓬꓲ ꓦꓲ ꓢꓲ ꓒ ꓠꓬ ꓡꓲ ꓢꓴ ꓑꓲꓹ ꓑꓲꓹ ꓠꓲ ꓟ ꓐꓰ ꓡꓯꓼ ꓒꓯꓹ ꓝꓸ ꓗꓷ ꓕꓯ ꓢꓲ ꓡꓰ ꓬꓲ ꓤ ꓠꓱ ꓠꓬ ꓧꓶꓽ ꓒ ꓫꓵꓽ ꓞꓲ ꓥꓪꓽ ꓦꓬꓼ ꓔꓯ ꓝꓸ ꓢꓲ ꓬꓲ ꓡꓲ ꓑꓸ ꓡꓲ ꓟ ꓤꓲ ꓗꓪ ꓡꓲ ꓢꓴ ꓐꓰ ꓕꓲ ꓪꓽ ꓡꓯꓼ ꓒꓯꓹ ꓝꓸ ꓗꓷ ꓕꓯ ꓦꓲ ꓡꓲ ꓢꓴ ꓕꓲ ꓦꓬꓼ ꓔꓯ ꓪꓴꓸ ꓡꓱ ꓑꓲ ꓡ ꓫꓵ꓿ ꓖꓳ ꓡꓱ ꓥ ꓟꓲ ꓒꓲꓼ ꓬꓰ ꓠꓹ ꓟ ꓠꓬ ꓙꓲ-ꓠꓷ-ꓣꓷ-ꓫꓲ ꓮꓽ ꓟꓬꓸ ꓥ ꓟꓽ ꓛꓵ ꓕꓲ ꓟ ꓡꓰ ꓥ ꓛꓬ ꓣꓳ꓿ ꓠꓴ ꓤ ꓫꓵꓸ ꓤ ꓠꓱ ꓐꓴ ꓔꓯ ꓥꓳꓽ ꓟꓽ ꓖꓶ ꓫꓸ ꓕꓱ ꓗꓷ ꓠꓬ ꓖꓳ ꓟ ꓗꓪ ꓐꓰ ꓒꓲꓼ ꓬꓰ ꓥꓳ꓿ ꓠꓴ ꓞꓲꓼ ꓤ ꓡꓯꓹ ꓤ ꓠꓬ ꓡꓲ ꓢꓴ ꓐꓯ ꓟ ꓠꓬ ꓟꓬꓱ ꓕꓲ ꓘꓶꓽ ꓡꓰ ꓥꓳ꓿ ꓮ ꓡꓲ ꓡꓰ ꓡꓲ ꓢꓴ ꓬꓲ ꓖꓶ ꓬꓲ ꓡꓲ ꓢꓴ ꓥ ꓐꓰ ꓡꓲ ꓢꓴ ꓑꓶꓸ ꓜꓴ ꓠꓹ ꓟ ꓐꓱ ꓶ ꓠꓬ ꓮꓽ ꓘꓶꓸ ꓬꓲꓻ ꓫꓸ ꓬꓰˍ ꓟ ꓕꓲ ꓫꓵꓽ ꓥ ꓙꓳ꓿ ꓖꓳ ꓟ ꓐꓳ ꓓꓴ ꓮꓽ ꓣꓳ ꓤ ꓫꓵꓸ ꓤ ꓠꓱ ꓐꓴ ꓔꓯ ꓡꓲ ꓢꓴ ꓥꓳꓽ ꓟꓸ ꓖꓶ ꓠꓹ ꓟ ꓐꓱ ꓶ ꓡꓲ ꓢꓴ ꓕꓳ ꓶ ꓫꓸ ꓕꓱ ꓠꓹ ꓟ ꓡꓲ ꓢꓴ ꓥꓳꓽ ꓫꓸ ꓕꓱ ꓠꓹ ꓟ ꓐꓱ ꓶ ꓢꓯꓼ ꓕꓵꓼ ꓙꓰ ꓡꓯ ꓠꓬꓲ ꓟꓬꓱ ꓟ ꓮ ꓕꓲ ꓡꓲ ꓢꓴ ꓫꓵꓽ ꓦꓬꓼ ꓠꓬꓲ ꓗꓪ ꓐꓰ ꓕꓱ ꓡꓱ ꓐꓰ ꓢꓯꓼ ꓕꓵꓼ ꓙꓰ ꓡ ꓥ꓿ ꓮ ꓘꓶꓸ ꓬꓲ ꓫꓸ ꓟ ꓕꓲ ꓫꓵꓽ ꓥꓳ ꓥ꓿ ꓥꓪ ꓦꓲ ꓥꓪ ꓦꓲ ꓘꓴꓽ ꓗꓪ ꓐꓰ ꓪꓴꓸ ꓔꓴ ꓢꓲ ꓥ꓿ ꓕꓻ ꓧꓪꓽ ꓒꓴ ꓟꓵꓽ ꓗꓪ ꓛꓲ ꓡ ꓟ ꓮ ꓟꓬ ꓘꓳꓼ ꓟꓽ ꓙꓳ꓿ ꓮ ꓘꓶꓸ ꓐꓯ ꓫꓸ ꓥ꓿ ꓮ ꓘꓶꓸ ꓬꓲ ꓢ ꓗꓳ ꓡꓱ ꓥ ꓟꓲ ꓮ ꓣꓳ ꓐꓴ ꓢꓯꓼ ꓕꓵꓼ ꓙꓰ ꓡꓯ꓿ ꓮ ꓣꓳ ꓡꓲ ꓢꓴ ꓐꓴ ꓡꓲ ꓢꓴ ꓗꓳ-ꓟꓲ-ꓠꓲ-ꓔꓲ ꓗꓪ ꓟꓽ ꓔꓬ ꓟ ꓡꓲ ꓢꓴ ꓕꓲ ꓬꓲ ꓚꓰ ꓬꓲ ꓜꓴ ꓚꓰ ꓗꓪ ꓟꓽ ꓔꓬ ꓟ ꓮ ꓣꓳ ꓐꓴ ꓧꓪꓽ ꓩꓴ ꓟꓵꓽ ꓗꓪ ꓒꓬꓱ ꓙꓰ ꓟ ꓥ ꓮ ꓟꓬ ꓟ ꓚ ꓑ ꓟꓵꓽ ꓗꓪ ꓮ ꓟꓬ ꓙꓳ ꓥ ꓕꓲ ꓟ ꓮꓽ ꓙꓵ ꓢꓴ ꓠꓬ ꓕꓱ ꓡꓱ ꓐꓰ ꓢꓯꓼ ꓕꓵꓼ ꓡꓰ ꓐꓰ ꓕꓱ ꓡꓱ ꓐꓰ ꓢꓯꓼ ꓖꓶ ꓠꓲꓹ ꓫꓵˍ ꓡꓳ꓿ ꓝꓲꓸ ꓠꓬꓲ ꓫꓵꓽ ꓕꓲ ꓫꓵꓽ ꓠꓬ ꓫꓵꓽ ꓥ ꓐꓯ ꓠꓬ ꓡꓲ ꓢꓴ ꓕꓳ ꓶ ꓥ ꓡꓳ ꓥ꓿ ꓮ ꓢꓳ ꓕꓯ ꓟꓲ ꓤ ꓒ ꓟꓬ ꓡꓲ ꓢꓴ ꓕꓳ ꓶ ꓐꓱ ꓶ ꓐꓶ ꓓꓴ ꓙ ꓖꓴ ꓬꓲ ꓮ ꓟꓬ ꓐꓯ ꓖꓴ ꓥ꓿ ꓖꓳ ꓡꓱ ꓠꓬ ꓡꓲ ꓢꓴ ꓕꓳ ꓶ ꓔꓯ ꓢꓳ ꓣꓴ ꓙꓰ ꓡꓯ ꓐꓰ ꓐꓯ ꓕꓯ ꓠꓬ ꓮꓸ ꓫꓵ ꓞꓹ ꓥ ꓐꓯ ꓠꓬ ꓢꓲ ꓠꓲ ꓮꓽ ꓟꓬꓹ ꓐꓰ ꓕꓱ ꓡꓱ ꓐꓰ ꓣꓳ ꓙꓰˍ ꓡꓳ꓿ ꓞꓳ ꓫꓵꓽ ꓕꓲ ꓫꓵꓽ ꓟ ꓗꓴꓷꓼ ꓪꓴꓽ ꓡ ꓟ ꓠꓬ ꓞꓳ ꓫꓵꓽ ꓕꓲ ꓫꓵꓽ ꓪꓴꓽ ꓡ ꓟ ꓠꓬ ꓕꓳ ꓶ ꓑꓶꓸ ꓓꓴ ꓥ ꓡꓳ꓿ ꓮ ꓟꓶ ꓮ ꓣꓳ ꓧꓪ ꓒꓴ ꓟꓵꓽ ꓗꓪ ꓧꓪ ꓒꓴ ꓥꓳꓽ ꓕꓱ ꓟ ꓔꓯ ꓮꓽ ꓙꓵ ꓢꓴ ꓕꓱ ꓡꓱ ꓐꓰ ꓣꓱꓽ ꓗꓴꓸ ꓬꓰˍ ꓟ ꓠꓬ ꓮꓽ ꓠꓱ ꓕꓯ ꓬꓲ ꓪꓽ ꓠꓲ ꓗꓳ-ꓡꓳ-ꓠꓲ ꓥ ꓢꓴ ꓗꓴꓷꓼ ꓗꓪ ꓟꓯꓼ ꓓꓶꓽ ꓡꓰ ꓢꓲ ꓟꓯꓼ ꓬꓰˍ ꓟ ꓑꓶꓸ ꓓꓴ ꓧꓪ ꓒꓴ ꓥꓳꓽ ꓔꓯ ꓫꓸ ꓕꓱ ꓡ ꓟ ꓕꓲ ꓫꓵꓽ ꓡꓰ ꓟꓽ ꓥ ꓥ꓿ ꓬꓲ ꓪꓽ ꓠꓬ ꓕꓲ ꓡꓲ-ꓕ-ꓣꓷ-ꓛꓬ ꓐꓯˍ ꓟ ꓥ꓾ ꓡꓲ-ꓕ-ꓣꓷ-ꓢꓲ ꓐꓯˍ ꓟ ꓕꓱ ꓟ ꓔꓯ ꓮꓽ ꓘꓶꓸ ꓢꓯꓼ ꓕꓵꓼ ꓫꓲ-ꓢꓲ-ꓑꓲ-ꓬ ꓐꓯˍ ꓟ ꓥꓪ ꓕꓱ ꓡꓱ ꓕꓳ ꓶ ꓡꓰ ꓫꓵꓽ ꓬꓹ ꓡꓳ ꓟꓲ ꓥꓳ ꓐꓯ ꓠꓬ ꓬꓹ ꓔ ꓢ ꓑꓰ ꓐꓯˍ ꓥꓪ ꓥ꓿ ꓫꓲ-ꓢꓲ-ꓑꓲ-ꓬ ꓐꓯˍ ꓟ ꓫꓵꓽ ꓕꓳ ꓶ ꓡꓰ ꓫꓵꓽ ꓝꓸ ꓢꓲ ꓠꓬꓲ ꓑꓬꓸ ꓢꓲ ꓮꓽ ꓟꓬꓹ ꓟ ꓙꓳˍ ꓡꓳ ꓥ꓿ ꓙꓲ-ꓠꓽ-ꓣꓷ-ꓫꓲ ꓢꓯꓸ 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 ꓗꓪ ꓥ ꓔꓯ ꓐꓬꓱꓽ ꓐꓴ ꓪꓲ-ꓕ-ꓦꓴ-ꓖꓳ ꓐꓴ ꓐꓯˍ ꓟ ꓥ꓾ ꓡꓯ ꓟꓲ-ꓣꓷ-ꓣ ꓐꓯˍ ꓟ ꓬꓳ ꓫꓵꓽ ꓥ ꓐꓬꓱꓽ ꓢꓯꓸ ꓕꓱ ꓡꓱ ꓐꓰ ꓔꓳꓹ ꓠꓬꓲ ꓟꓬꓴ-ꓢꓲ-ꓗꓷ ꓬꓰ ꓠꓬꓲ ꓐꓯ ꓢꓲ ꓕꓱ ꓡꓱ ꓐꓰ ꓠꓬꓲꓸ ꓟꓵ ꓗꓪ ꓛꓲ ꓪꓲ-ꓕ-�ꓴ-ꓖꓳ ꓔꓯ ꓟ ꓕꓳ ꓶ ꓔꓯ ꓡꓳꓸ ꓠꓬꓲ ꓢꓲ ꓒꓴ ꓧꓪ ꓟ ꓢꓴ ꓐꓲ-ꓡꓲ-ꓬ ꓛꓲ ꓥ ꓒꓴ ꓧꓪ ꓟ ꓧꓪ ꓜꓽ ꓖꓴ ꓟ ꓓ ꓥ꓿ ꓐꓯ ꓠꓲꓹ ꓫꓵ ꓟ ꓠꓬ ꓕꓳ ꓶ ꓜꓻ ꓡ ꓖꓴ ꓟ ꓠꓬ ꓔꓯ ꓐꓬꓱꓽ ꓖꓴ ꓟ ꓠꓬ ꓣꓳ ꓣꓳ ꓡꓰ ꓡꓰ ꓥ ꓡꓳ꓿ ꓮꓽ ꓘꓶꓸ ꓮꓽ ꓘꓶꓸ ꓢꓯꓸ ꓢꓯꓸ ꓑꓬꓸ ꓑꓬꓸ ꓟꓽ ꓥ꓿ ꓔꓳ ꓡ ꓬꓲ ꓕꓲ ꓟ ꓔꓯ ꓠꓸ ꓘꓹ ꓬꓲ ꓔ ꓢꓲ ꓐꓳ ꓔ ꓟ ꓥꓳ꓿ ꓖꓳ ꓡꓱ ꓥ ꓟꓲ ꓠꓬꓲꓸ ꓟꓵ ꓗꓪ ꓛꓲ ꓖꓳ ꓟ ꓔꓯ ꓡꓳꓸ ꓠꓬꓲ ꓢꓲ ꓡ ꓞꓳ ꓐꓴ ꓮꓽ ꓟꓬꓸ ꓕꓱ ꓡꓱ ꓐꓰ ꓣꓱꓽ ꓬꓰ ꓪ꓿ ꓖꓳ ꓟ ꓔꓯ ꓕꓳ ꓶ ꓗꓪ ꓐꓳ ꓢꓲ ꓥ ꓧꓪ ꓒꓴ ꓟꓵꓽ ꓗꓪ ꓠꓬ ꓕꓳ ꓶ ꓗꓪ ꓐꓳ ꓢꓲ ꓮꓽ ꓣꓳ ꓡꓳ ꓟꓲ ꓟꓵꓽ ꓗꓪ ꓛꓲ ꓥ ꓕꓲ ꓧꓪ ꓒꓴ ꓒ ꓠꓲ ꓐꓳ ꓔ ꓟ ꓥꓳ ꓙꓱ ꓐꓳ ꓬꓲ ꓫꓵꓽ ꓬꓲ ꓙꓰ ꓧꓪ ꓒꓴ ꓕꓳ ꓶ ꓔꓯ ꓮꓽ ꓣꓳ ꓢꓳ ꓣꓴ ꓢꓲ ꓢꓲ ꓠꓲ ꓢꓳ ꓣꓴ ꓪ꓿ ꓖꓳ ꓠꓬ ꓕꓳ ꓶ ꓕꓲ ꓫꓵꓽ ꓙꓳˍ ꓟ ꓠꓬ ꓥ ꓣꓳ ꓥꓳ ꓞꓳ ꓫꓵꓽ ꓕꓲ ꓫꓵꓽ ꓔꓯ ꓟꓬꓽ ꓠꓬꓲ ꓪꓴꓽ ꓡ ꓝꓲˍ ꓟ ꓥ ꓡꓳ꓿ ꓮꓽ ꓣꓳ ꓡꓲ ꓢꓴ ꓫꓵꓽ ꓐꓴ ꓠꓬ ꓡꓲ ꓢꓴ ꓕꓳ ꓶ ꓙꓳ ꓡ ꓟ 109 ꓘꓳꓼ ꓦꓯꓸ ꓙꓳˍ ꓥꓳ ꓥ꓿ ꓖꓳ ꓠꓬ ꓮꓽ ꓣꓳ ꓡꓲ ꓢꓴ ꓗꓪ ꓠꓬ ꓢꓲꓽ ꓫꓬ ꓟꓸ ꓟꓲ ꓙꓳˍ ꓥꓳ꓿ ꓮꓽ ꓣꓳ ꓮ ꓒꓯꓹ ꓮ ꓑ ꓪꓴ ꓠꓬ ꓘꓶꓸ ꓢꓯꓼ ꓕꓵꓼ ꓢꓲ ꓢꓲꓽ ꓫꓬ ꓟꓸ ꓟꓲ ꓙꓳˍ ꓥꓳ꓿ ꓟꓸ ꓒ ꓟꓸ ꓟ ꓮꓽ ꓠꓱ ꓕꓯ ꓟꓸ ꓒ ꓟꓸ ꓟ ꓐꓴ ꓮꓽ ꓘꓶꓸ ꓢꓯꓼ ꓕꓵꓼ ꓢꓲ ꓥ꓿ ꓥꓪ ꓠꓬ ꓕꓯ ꓟꓵꓽ ꓗꓪ ꓟ ꓟꓸ ꓒ ꓟꓸ ꓟ ꓐꓴ ꓔꓯ ꓠꓬ ꓮꓽ ꓘꓶꓸ ꓠꓬ ꓟꓽ ꓢꓲ ꓥ꓿ ꓟꓸ ꓒ ꓟꓳ-ꓣꓴ-ꓢꓴ ꓐꓴ ꓬꓲ ꓪꓽ ꓐꓳ ꓔ ꓟ ꓕꓳ ꓶ ꓙꓳˍ ꓓꓴ ꓥ꓿ ꓖꓳ ꓠꓬ ꓮꓽ ꓣꓳ ꓡꓳ ꓟꓲ ꓟꓵꓽ ꓗꓪ ꓠꓬ ꓮ ꓟꓶ ꓟꓽ ꓔꓬ ꓗꓷ ꓡꓰ ꓟ ꓟꓸ ꓒ ꓬꓲ ꓬꓲ ꓡꓰ ꓬꓰ ꓠꓲ ꓐꓳ ꓔ ꓟ ꓟꓳꓸ ꓖꓶ ꓓꓴ ꓕꓳ ꓶ ꓐꓴ ꓥ ꓬꓲ ꓫꓵꓽ ꓬꓲ ꓙꓰ ꓖꓳ ꓟ ꓞꓳ ꓟꓳꓽ ꓗꓪ ꓐꓰ ꓐꓯ ꓠꓬ ꓖꓳ ꓟ ꓗꓪ ꓐꓰ ꓗꓳꓹ ꓬꓲ ꓠꓬ ꓕꓳ ꓶ ꓮꓽ ꓘꓶꓸ ꓟꓽ ꓙꓳ꓿ ꓮ ꓟꓶ ꓟꓸ ꓟ ꓪꓴ ꓟꓲ ꓡꓰ ꓟꓲ ꓚꓲ ꓠꓯꓼ ꓗꓪ ꓟꓸ ꓟ ꓪꓴ ꓟꓲ ꓡꓰ ꓠꓬ ꓡꓲ ꓢꓴ ꓮꓽ ꓠꓱ ꓟꓸ ꓟꓲ ꓔꓯ ꓥ ꓮꓽ ꓠꓱ ꓛꓲ ꓟꓲ ꓔꓯ ꓬꓲ ꓕꓳ ꓶ ꓕꓱ ꓡꓱ ꓛꓲ ꓟꓲ ꓕꓱ ꓟ ꓕꓳ ꓶ ꓫꓬꓹ ꓔꓯ ꓟ ꓠꓬꓲ ꓑꓶꓽ ꓙꓳ ꓮ ꓟꓶ ꓢ ꓑꓶꓽ ꓕꓲ ꓑꓶꓽ ꓓꓳ ꓡ ꓥꓳ ꓥ ꓢꓯꓼ ꓕꓵꓼ ꓢꓲ ꓬꓲ ꓔꓬ ꓥ꓿ ꓖꓳ ꓠꓬ ꓮꓽ ꓣꓳ ꓡꓲ ꓢꓴ ꓫꓵꓽ ꓗꓪ ꓐꓰ ꓕꓳ ꓶ ꓵ ꓠꓹ ꓟ ꓐꓱ ꓶ ꓬꓹ ꓔ ꓢ ꓑꓰꓽ ꓐꓯ ꓥꓪ ꓥ꓿ ꓕꓱ ꓡꓱ ꓐꓰ ꓥꓳꓽ ꓙꓱ ꓤ ꓐꓴ ꓡꓲ ꓢꓴ ꓕꓳ ꓶ ꓕꓱ ꓟ ꓔꓯ ꓵ ꓠꓹ ꓟ ꓐꓱ ꓶ ꓮꓽ ꓣꓳ ꓟꓽ ꓙꓳ ꓐꓷ꓿ ꓖꓳ ꓠꓬ ꓕꓱ ꓟ ꓐꓱ ꓶ ꓥ ꓟꓲ ꓟꓲꓽ ꓙꓬ ꓢꓲ ꓗꓪ ꓕꓳ ꓶ ꓢꓲ ꓢꓴ ꓐꓴ ꓡꓲ ꓢꓴ ꓫꓵꓽ ꓐꓴ ꓡꓲ ꓢꓴ ꓥꓳꓽ ꓕꓱ ꓟ ꓔꓯ ꓖꓪ ꓐꓰ ꓕꓳ ꓶ ꓮꓽ ꓟꓬꓸ ꓐꓳ ꓓꓴ ꓬꓰ ꓡꓯ꓿ ꓡꓳ ꓟꓲ ꓟꓵꓽ ꓗꓪ ꓠꓬ ꓕꓳ ꓶ ꓮꓽ ꓟꓬꓸ ꓙꓳˍ꓾ ꓕꓴ ꓟꓬꓱ ꓐꓴ ꓥ ꓕꓲ ꓫꓱ ꓪꓴꓸ ꓓꓻ ꓐꓴ ꓐꓯˍ ꓟ ꓮꓽ ꓟꓬꓸ ꓙꓳˍ꓿ ꓬꓲ ꓪꓽ ꓟꓬꓱ ꓪꓴꓽˍ ꓟ ꓠꓬ ꓮꓸ ꓫꓵ ꓐꓴ ꓓꓴ ꓥ ꓐꓯ ꓬꓲ ꓪꓽ ꓠꓲ ꓐꓳˍ ꓟ ꓕꓳ ꓶ ꓕꓯꓼ ꓢꓴˍ꓿ ꓬꓲ ꓪꓽ ꓠꓬ ꓐ ꓓ ꓑꓬ ꓪꓴꓸ ꓕꓴ ꓐꓯˍ ꓟ ꓥ ꓧꓪ ꓒꓴ ꓧꓪ ꓒꓴ ꓔꓯ ꓟ ꓮꓽ ꓢꓳ ꓐꓯˍ ꓟ ꓫꓬꓲ-ꓢꓲ-ꓑꓲ-ꓬ ꓐꓴ ꓥ꓿ ꓝꓸ ꓢꓲ ꓠꓬꓲ ꓮꓽ ꓣꓳ ꓮ-ꓟꓷ-ꓣꓷ-ꓗ ꓥꓪ C.S. Lewis ꓐꓯˍ ꓟ ꓥ꓾ The Great Expectation ꓐꓴ ꓖꓳ ꓡꓱ ꓫꓵ ꓕꓳ ꓶ ꓔꓯ ꓥ ꓬꓲ ꓪꓽ ꓠꓬ ꓥꓳ ꓡꓶꓸ ꓢꓲ ꓡꓳ ꓟꓲ ꓕꓳ ꓶ ꓡꓳ ꓟꓲ ꓡ ꓞꓳ ꓐꓴ ꓔꓯ ꓕꓱ ꓡꓱ ꓐꓰ ꓵ ꓝꓲ ꓫꓵ꓿ ꓬꓲ ꓪꓽ ꓠꓬ ꓕꓱ ꓡꓱ ꓵ ꓝꓲ ꓕꓯ ꓠꓬ ꓕꓱ ꓡꓱ ꓐꓰ ꓙꓽ ꓗꓴ ꓠꓲꓹ ꓢꓲ ꓠꓲ ꓕꓱ ꓡꓱ ꓐꓰ ꓪꓴꓽ ꓡ꓿ ꓥꓳ ꓕꓱ ꓟ ꓥ ꓟꓲ ꓪꓴꓽ ꓡ ꓟꓳ ꓡ꓾ ꓙꓽ ꓗꓴ ꓠꓲꓹ ꓥ ꓟꓲ ꓪꓴꓽ ꓡ꓿ ꓖꓳ ꓡꓱ ꓠꓬ ꓮꓽ ꓣꓳ ꓡꓲ ꓢꓴ ꓫꓵꓽ ꓐꓴ ꓥ ꓟꓲ ꓕꓱ ꓡꓱ ꓐꓰ ꓡꓲ ꓢꓴ ꓕꓳ ꓶ ꓔꓯ ꓥ ꓠꓳ-ꓪꓯ ꓡꓰ ꓫꓵꓽ ꓥ꓾ ꓵ ꓗꓽ ꓠꓯꓹ ꓓꓴ ꓬꓲ ꓫꓵꓽ ꓬꓲ ꓙꓵ ꓟꓽ-ꓖꓷ-ꓜꓲ ꓡꓰ ꓫꓵꓽ꓾ ꓙ-ꓠꓯ ꓡꓰ ꓫꓵꓽ ꓡꓯꓼ ꓫꓵ ꓕꓱ ꓡꓱ ꓐꓰ ꓡꓲ ꓢꓴ ꓕꓳ ꓶ ꓢꓲ ꓢꓴ ꓐꓴ ꓟꓸ ꓒ ꓟꓸ ꓟ ꓐꓴ ꓥ ꓡꓯꓼ ꓫꓵ ꓐꓳ ꓢꓴ ꓓꓴ ꓬꓰ ꓡꓯ꓾ ꓐꓳ ꓢꓲ ꓕꓳ ꓶ ꓠꓬꓲꓸ ꓐꓴ ꓓꓴ ꓬꓰ ꓡꓯ ꓐꓰ ꓕꓱ ꓡꓱ ꓐꓰ ꓥ ꓟꓲ ꓢꓯꓼ ꓖꓶ ꓠꓲꓹ ꓫꓵˍ ꓡꓳ ꓥ꓿ ꓢ ꓫꓵꓽ ꓕꓲ ꓫꓵꓽ ꓠꓬ ꓫꓵꓽ ꓥ ꓐꓯ ꓕꓯ ꓠꓬ ꓗꓸ ꓟꓲꓽ ꓡꓲꓽ ꓒꓲꓼ ꓔꓯ ꓮ ꓡꓲ ꓮ ꓣꓳ ꓫꓸ ꓒꓱ ꓓꓴ ꓬꓰ ꓡꓯ꓿ 195 ꓟ ꓡꓲ ꓢꓴ ꓠꓯ-ꓫꓲ-ꓠꓯ ꓓꓰ ꓕꓱ ꓟ ꓬꓰ ꓓꓳ ꓡꓰ ꓗꓸ ꓠꓯꓸ ꓠꓬ ꓮ ꓣꓳ ꓡꓯꓼ ꓫꓵ ꓫꓸ ꓒꓱ ꓡꓯ꓿ ꓗꓸ ꓟꓲꓽ ꓡꓲꓽ ꓒꓲꓼ ꓗꓸ ꓟꓲꓽ ꓡꓲꓽ ꓒꓲꓼ ꓐꓯ ꓟ ꓠꓬ ꓮ ꓣꓳ ꓠꓸ ꓑꓳ ꓗꓪ ꓮ ꓕꓯ ꓟꓲ ꓕꓱ ꓡꓱ ꓐꓰ ꓑ ꓙꓽ ꓔꓬ ꓥꓳ ꓥ꓿ ꓖꓳ ꓡꓱ ꓥ ꓟꓲ ꓮ ꓣꓳ ꓡꓯꓼ ꓕꓲ ꓕꓱ ꓡꓱ ꓐꓰ ꓣꓱꓽ ꓬꓰ ꓟꓶ ꓠꓹ ꓟ ꓐꓱ ꓠꓬ ꓘꓶꓸ ꓣꓳ ꓙꓲˍ꓿ ꓮ ꓡꓲ ꓔ ꓠꓲ ꓐꓯ ꓡꓳ ꓟꓲ ꓟꓵ ꓗꓪ ꓔꓬ ꓟ ꓡꓲ ꓢꓴ ꓐꓴ ꓠꓬ ꓮ ꓣꓳ ꓠꓬ ꓬꓲ ꓜꓴ ꓬꓲ ꓟꓯꓼ ꓔꓬ ꓟ ꓐꓴ ꓓꓴ ꓮ ꓘꓶꓸ ꓕꓱ ꓡꓱ ꓐꓰ ꓙꓽ ꓟꓽ ꓠꓽ ꓥ꓿ ꓖꓳ ꓡꓱ ꓥ ꓟꓲ ꓮ ꓣꓳ ꓡꓳ ꓟꓲ ꓟꓵ ꓗꓪ ꓐꓰ ꓓꓳ ꓡ ꓢꓲ ꓧꓪ ꓒꓴ ꓟꓵ ꓗꓪ ꓔꓬ ꓡ ꓢꓴ ꓐꓱ ꓠꓬ ꓕꓱ ꓟ ꓮ ꓘꓶꓸ ꓣꓳ ꓙꓲˍ ꓟ ꓥ꓿ ꓮ ꓡꓲ ꓔ ꓠꓲ ꓐꓯ ꓡꓯ ꓡꓲ ꓢꓴ ꓡꓲ ꓒꓲꓼ ꓗꓪ ꓐꓰ ꓠꓴ ꓮ ꓡꓲ ꓐꓰ ꓮ ꓟꓲ ꓓꓰꓽ ꓐꓯ ꓮ ꓣꓳ ꓔꓯ ꓡꓲ ꓒꓲꓼ ꓙꓳˍ ꓠꓬꓲ ꓖꓴ ꓫꓵ ꓮ ꓠꓲ ꓙꓵꓹ ꓐꓯ ꓟꓲ ꓠꓬꓲ ꓟ ꓥ꓿ ꓝꓸ ꓢꓲ ꓠꓬꓲ ꓮ ꓫꓵ ꓐꓯ ꓟꓲ ꓕꓲ ꓙꓱ ꓕꓲ ꓙꓱ ꓕꓲ ꓙꓱ ꓐꓰ ꓕꓱ ꓡꓱ ꓐꓰ ꓬꓰ ꓠ ꓗꓹ꓿ ꓝꓸ ꓢꓲ ꓠꓬꓲ ꓮ ꓪꓵ ꓔꓯ ꓓꓰꓽ ꓠ ꓗꓹ ꓫꓵ꓿ ꓮ ꓪꓵ ꓠꓬ ꓮ ꓐꓲ ꓙꓳˍ ꓕꓯ ꓠꓬ ꓮ ꓣꓳ ꓮ ꓟꓲ ꓩꓴ ꓙꓽˍ ꓕꓯ ꓮ ꓪꓵ ꓔꓯ ꓦ ꓓꓰꓽ ꓠ ꓗꓹ꓿ ꓮ ꓠꓬꓲ ꓮ ꓪꓵ ꓔꓯ ꓟꓲ ꓐꓯ ꓠ ꓗꓹ꓿ ꓝꓸ ꓢꓲ ꓠꓬꓲ ꓮ ꓠꓬꓲ ꓟꓶꓽ ꓔꓯ ꓣꓴ ꓮ ꓣꓳ ꓠꓬ ꓮ ꓠꓬꓲ ꓟꓶꓽ ꓔꓯ ꓕꓱ ꓡꓱ ꓐꓰ ꓣꓴ ꓫꓵꓽ ꓮ ꓣꓳ ꓮ ꓠꓱ ꓕꓯ ꓠꓬ ꓪꓴꓸ ꓡꓰ ꓮ ꓣꓳ ꓡꓲ ꓒꓲꓼ ꓗꓪ ꓪꓴꓸ ꓡꓰ ꓙꓳ ꓗꓳ ꓡ ꓥꓪ ꓗꓷ ꓠꓬ ꓮ ꓣꓳ ꓠꓬ ꓠꓴ ꓮ ꓟꓲ ꓔꓯ ꓩꓴ ꓙꓽˍ ꓕꓯ ꓮ ꓪꓵ ꓔꓯ ꓓꓰꓽ ꓠ ꓗꓹ ꓫꓵꓽ꓿ ꓮ ꓐꓽ ꓮ ꓟ ꓔꓯ ꓐꓯ ꓟꓸ ꓖꓶ꓾ ꓮ ꓐꓽ ꓮ ꓟ ꓟꓽ ꓙꓳ꓾ ꓮ ꓐꓽ ꓟꓽ ꓙꓳ ꓗꓷ ꓡꓰ ꓠꓬ ꓮ ꓪꓵ ꓔꓯ ꓐꓯ ꓖꓶ꓿ ꓪꓴꓸ ꓡꓰ ꓐꓰ ꓓꓰꓽ ꓠ ꓗꓹ꓿ ꓕꓲ ꓮ ꓣꓳ ꓟꓴꓽ ꓛꓲ ꓓꓳ ꓡꓰ ꓟ ꓦꓲ ꓘꓴꓽ ꓗꓪ ꓐꓰ ꓥꓪ ꓟꓲꓽ ꓔꓯ ꓩꓴ ꓗꓷ ꓥꓳ ꓐꓰ ꓢꓲ ꓮꓽ ꓣꓳ ꓡꓲ ꓢꓴ ꓫꓵꓽ ꓠꓬ ꓕꓱ ꓡꓱ ꓐꓰ ꓟꓽ ꓙꓳ ꓥꓪ ꓟ ꓕꓲ ꓟ ꓠꓬ ꓕꓲ ꓔꓳꓸ ꓐꓰ ꓕꓲ ꓔꓳꓸ ꓠꓬ ꓟꓽ ꓫꓱꓸ ꓡꓯꓽ ꓘꓳ ꓥ꓿ ꓟꓵꓽ ꓕꓲ ꓔꓳꓸ ꓐꓰ ꓕꓲ ꓔꓳꓸ ꓬꓰˍ ꓟ ꓟꓽ ꓫꓱꓸ ꓡꓯꓽ ꓘꓳ ꓟ ꓟꓲ ꓙꓳˍ ꓡꓳ꓿ ꓮꓽ ꓣꓳ ꓡꓲ ꓒꓰꓼ ꓗꓪ ꓥ꓿ ꓖꓳ ꓠꓬ ꓮꓸ ꓟꓲꓽ ꓮ ꓡꓲ ꓐꓰ ꓡꓲ ꓢꓴ ꓡꓲ ꓒꓰꓼ ꓑꓲꓹ ꓑꓲꓹ ꓗꓪ ꓐꓰ ꓮꓽ ꓣꓳ ꓮꓸ ꓟꓲꓽ ꓮ ꓡꓲ ꓓꓰꓽˍ ꓐꓯ ꓢꓴ ꓮꓸ ꓟꓲꓽ ꓔꓯ ꓥꓪ ꓠꓴ ꓕꓲ ꓗ ꓢꓴ ꓞꓳ ꓫꓵꓽ ꓔꓯ ꓓꓰꓽ ꓬꓰ ꓥ ꓟꓲ ꓥꓪ ꓠꓴ ꓡꓲ ꓢꓴ ꓫꓵꓽ ꓠꓬ ꓕꓱ ꓡꓱ ꓬꓰ ꓡꓳ꓿ ꓥꓪ ꓠꓴ ꓡꓲ ꓢꓴ ꓫꓵꓽ ꓠꓬ ꓜꓽ ꓕꓱ ꓕꓱ ꓡꓱ ꓕꓱ ꓡꓳ ꓐꓯ ꓟ ꓗꓹ ꓙꓳ ꓠ ꓗꓹ ꓫꓵꓽ꓿ ꓮ ꓟ ꓬꓲ ꓬꓰ ꓟ ꓕꓲ ꓮ ꓔꓯ ꓢꓯꓼ ꓐꓽ ꓥ ꓮ ꓣꓳ ꓮ ꓣꓳ ꓡꓳ ꓟꓲ ꓟꓲ ꓗꓪ ꓠꓬ ꓡꓰ ꓥ ꓟ ꓢꓲ ꓮ ꓣꓳ ꓓꓳ ꓡ ꓕ ꓧꓪ ꓩꓴ ꓟꓲ ꓗꓪ ꓓꓳ ꓡ ꓢꓴ ꓐꓴ ꓠꓯꓸꓼ ꓗꓪ ꓠꓬ ꓔꓯ ꓢꓯꓼ ꓐꓽ ꓟ ꓮ ꓣꓳ ꓡꓳ ꓟꓳ ꓥ꓿ ꓝꓲ ꓢꓲ ꓠꓬꓲ ꓛꓲ ꓟ ꓧꓪ ꓕꓯ ꓮ ꓡꓲ ꓬꓰ ꓥ꓿ ꓮ ꓣꓳ ꓮ ꓒꓴ ꓬꓲꓼ ꓤ ꓠꓬꓲ ꓤ ꓐꓴ ꓛꓲ ꓟ ꓧꓪ ꓕꓯ ꓠꓬ ꓖꓳ ꓛꓲ ꓟ ꓙꓵꓽ ꓡꓳ ꓐꓯ ꓕꓯ ꓬꓲ ꓪꓽ ꓠꓯꓸ ꓟ ꓡꓰ ꓒꓲꓼ ꓠꓬ ꓕꓱ ꓖꓳ ꓙꓱ ꓗꓪ ꓫꓵꓻ ꓡꓰ ꓔꓲ ꓖꓶ ꓓꓱꓼ ꓪ ꓐꓷ꓿ ꓮ ꓠꓱ ꓕꓯ ꓠꓬ ꓫꓵꓻ ꓡꓰ ꓔꓲ ꓟꓽ ꓙꓳ ꓟ ꓘꓰ ꓕꓯ ꓬꓲ ꓪꓽ ꓡꓰ ꓔꓲ ꓞꓳ ꓟ ꓡꓰ ꓔꓲ ꓪꓴꓸ ꓡꓰ ꓫꓵꓽ ꓖꓶ ꓓꓱꓼ ꓐꓷ꓿ ꓒꓵꓽˍ ꓟ ꓕꓲ ꓫꓵꓽ ꓫꓵꓽ ꓖꓶˍ ꓥꓪ꓿ ꓖꓶ ꓠꓬ ꓮꓽ ꓣꓳ ꓡꓲ ꓮꓽ ꓣꓳ ꓡꓲ ꓢꓴ ꓫꓵꓽ ꓟꓲ ꓙꓳˍ ꓔꓴ ꓥ꓿ ꓕꓲ ꓔꓳꓸ ꓐꓰ ꓕꓲ ꓔꓳꓸ ꓟꓽ ꓫꓱꓸ ꓡꓯꓽ ꓘꓳ꓿ ꓖꓳ ꓡꓱ ꓠꓬ ꓖꓳ ꓟ ꓥ ꓟꓲ ꓛꓲ ꓟ ꓮ ꓡꓲ ꓧꓳꓽˍ ꓐꓯ꓿ ꓣꓳ ꓦꓲ ꓘꓴꓽ ꓠꓯꓸꓼ ꓗꓪ ꓮꓽ ꓣꓳ ꓙꓳˍ ꓡꓳ ꓥ꓿ ꓠꓬꓲꓽ ꓟ ꓚꓱꓹˍ ꓟ ꓟꓲ ꓮꓽ ꓣꓳ ꓡꓲ ꓢꓴ ꓫꓵꓽ ꓗꓪ ꓠꓬ ꓮꓽ ꓠꓱ ꓕꓯ ꓠꓬ ꓠꓲꓽ ꓖꓶ ꓜꓽ ꓢꓴ ꓥ ꓟ ꓐꓳ ꓓꓴ ꓮꓽ ꓣꓳ ꓥꓳꓽ ꓫꓱꓹ ꓥꓳꓽ ꓟꓸ ꓒ ꓐꓴ ꓠꓬ ꓕꓱ ꓡꓰ ꓕꓲ Cross culture ministry ꓐꓯˍ ꓟ ꓠꓬ ꓖꓳ ꓕꓯ ꓗꓪ ꓮꓽ ꓘꓶꓸ ꓟꓽ ꓙꓳ ꓖꓳ doctrine theology ꓖꓳ ꓟ ꓠꓬ ꓮꓽ ꓘꓶꓸ ꓟꓽ ꓙꓳ ꓢꓲꓽ ꓟ ꓑꓳꓸ ꓓꓴ ꓥꓳꓽ ꓫꓵꓹ ꓥꓳꓽ ꓬꓰ ꓡ ꓕꓯ ꓠꓬ ꓧꓪꓽ ꓒꓴ ꓔꓯ ꓟ ꓗ ꓟꓲꓽ ꓡꓲꓽ ꓒꓲꓽ ꓠꓬ ꓕꓲ ꓫꓵꓸ ꓠꓲ ꓬꓲ ꓪꓽ ꓠꓬ ꓟꓰ ꓢꓯꓸ ꓖꓶ ꓕꓲ ꓫꓵꓸ ꓠꓲ ꓕꓱ ꓡꓱ ꓐꓰ ꓟꓸ ꓖꓶ ꓗꓷ ꓟ ꓑꓳꓸ ꓓꓴ ꓮ ꓟꓶ ꓠꓬ ꓮꓽ ꓣꓳ ꓡꓯꓼ ꓒꓯꓹ ཙ ꓕꓯ ꓠꓬ ꓦ ꓡꓱ ꓢꓴ ꓡꓯꓼ ꓒꓯꓹ ཙ ꓕꓯ ꓠꓬ ꓮ ꓟꓶ ꓧꓪꓽ ꓒꓴ ꓐꓴ ꓡꓯꓼ ꓒꓯꓹ ཙ ꓕꓯ ꓟ ꓫꓱ ꓫꓱ ꓥ ꓥꓳ꓿ ꓖꓳ ꓟ ꓔꓯ 1960 ꓘꓳ ꓟꓽ ꓞꓲ ꓕꓯ ꓠꓬ ꓕꓲ ꓔꓲ-ꓳ-ꓡꓳ-ꓙꓲ ꓐꓴ ꓥ ꓧꓪꓽ ꓒꓴ ꓟꓵꓽ ꓗꓪ ꓟ ꓕꓲ ꓥꓳꓽ ꓫꓱꓹ ꓥꓳꓽ ꓟꓸ ꓒ ꓟꓸ ꓟ ꓐꓴ ꓮꓽ ꓟꓬꓹ ꓕꓱ ꓟ ꓔꓯ ꓐꓯ ꓢꓲ ꓥ ꓕꓱ ꓟ ꓔꓯ ꓐꓯ ꓔꓳꓹ ꓡꓯꓽ ꓘꓳ ꓕꓱ ꓟ ꓠꓬ ꓟꓽ ꓙꓳ꓿ ꓢꓴ ꓔꓯ ꓟ ꓗ ꓟꓲꓽ ꓡꓲꓽ ꓒꓲꓼ ꓔꓯ ꓥꓳꓽ ꓫꓱꓹ ꓥꓳꓽ ꓬꓰ ꓢꓴ ꓐꓴ ꓠꓬ ꓡꓱꓹ ꓐꓬ ꓖꓶˍ ꓟ ꓟꓽ ꓙꓳ꓿ ꓠꓴ ꓪꓽ ꓗ ꓟꓲꓽ ꓗ ꓟꓲꓽ ꓡꓲꓽ ꓒꓲꓼ ꓔꓯ ꓫꓸ ꓒꓵꓽ ꓗꓴꓸ ꓠꓹ ꓟ ꓐꓱ ꓶ cross culture ministry ꓐꓯˍ ꓟ ꓕꓱ ꓟ ꓔꓯ ꓬꓲ ꓜꓶ ꓬꓰ ꓠ ꓗꓹ ꓐꓯ ꓢꓲ ꓕꓱ ꓡꓱ ꓐꓰ ꓮꓽ ꓟꓬꓹ ꓕꓱ ꓡꓱ ꓐꓰ ꓐꓯˍ ꓟ ꓕꓱ ꓡꓱ ꓐꓰ ꓟꓲ ꓙꓳˍ ꓡꓳ ꓥ꓿ ꓖꓳ ꓡꓱ ꓠꓬ ꓮꓽ ꓣꓳ ꓮ ꓡꓲ ꓐꓰ ꓠꓬꓲ ꓟ ꓚꓱꓹ ꓑꓮꓲ ꓔꓯ ꓮꓽ ꓣꓳ ꓡꓲ ꓢꓴ ꓫꓵꓽ ꓑꓳ ꓤ ꓗꓪ ꓐꓰ ꓥ ꓮꓽ ꓣꓳ ꓡꓲ ꓢꓴ ꓫꓵꓽ ꓬꓲ ꓚꓱꓹ ꓗꓪ ꓐꓰ ꓮ ꓡꓲ ꓬꓰ ꓐꓯ ꓚꓲ ꓛꓲ ꓒꓳꓹ ꓟ ꓮꓽ ꓣꓳ ꓡꓲ ꓢꓴ ꓫꓵꓽ ꓔꓯ ꓙꓳ ꓬꓲ ꓕꓲ ꓐꓱ ꓢꓴ ꓠꓬ ꓬꓲ ꓟꓽ ꓢꓲ ꓥ ꓥꓪ ꓠꓴ ꓟꓲ ꓚꓲ ꓠꓯ ꓢꓴ ꓠꓬ ꓚꓲ ꓛꓲ ꓒꓳꓹ ꓟ ꓬꓰ ꓕꓲ ꓮ ꓟꓲꓽ ꓩꓴ ꓜꓽ ꓶꓻ ꓗꓸ ꓠꓯ ꓮꓸ ꓟꓲꓽ ꓠꓬ ꓮ ꓐꓲ ꓦꓲ ꓗꓪ ꓕꓱ ꓡꓱ ꓐꓰ ꓔꓲꓸ ꓬꓰꓳ ꓥ꓿ ꓬꓲ ꓠꓬꓲ ꓫꓵ ꓮ ꓐ ꓠꓱꓸ ꓐꓯꓼ ꓦꓲ ꓗꓪ ꓟꓽ ꓙꓲ ꓬꓲ ꓠꓬꓲ ꓫꓵ ꓔꓯ ꓔꓲꓸ ꓓꓳꓽ ꓥ ꓐꓷˍ ꓥ ꓟꓲ ꓮ ꓐ ꓮ ꓟ ꓦꓲ ꓗꓪ ꓕꓲ ꓠꓽ ꓔꓲꓸ ꓗꓷ ꓠꓬ ꓥ ꓠꓬ ꓢ ꓠꓬꓲ ꓔꓲꓸ ꓗꓷ ꓠꓬ ꓕꓱ ꓡꓱ ꓚꓵꓸ ꓥ ꓕꓱ ꓡꓱ ꓫꓵꓸ ꓛꓵꓽ ꓒꓳꓹ ꓐꓯ ꓫꓵ ꓚꓵꓸ ꓛꓵꓽ ꓟꓽ ꓥ ꓢꓳꓽ ꓡꓰ ꓫꓵꓸ ꓛꓵꓽ ꓥ ꓕꓱ ꓡꓱ ꓫꓵꓸ ꓕꓱ ꓟ ꓬꓲ ꓙ ꓖꓴ ꓕꓱ ꓡꓱ ꓕꓳꓼ ꓢꓲ ꓗꓳꓸ ꓬꓰ ꓟ ꓫꓵꓸ ꓖꓳ ꓟ ꓕꓱ ꓡꓱ ꓕꓳꓼ ꓑꓬꓼ ꓗꓷ ꓟ ꓖꓳ ꓟ ꓔꓯ ꓥ ꓕꓱ ꓡꓱ ꓐꓰ ꓕꓲ ꓛꓬ ꓗꓪ ꓕꓳ ꓪ ꓒꓳꓹ ꓡꓰ ꓡ ꓠꓹ ꓟ ꓐꓱ ꓖꓶ ꓖꓳ ꓟ ꓟꓽ ꓜꓴ ꓡꓰ ꓕꓲ ꓑꓹ ꓟ ꓮꓽ ꓐ ꓮ ꓟ ꓦꓲ ꓗꓪ ꓡ ꓢꓲ ꓮꓽ ꓐ ꓮ ꓟ ꓔꓯ ꓫꓸ ꓟꓳˍ ꓟ ꓣꓱꓽ ꓬꓰˍ ꓟ ꓫꓵꓽ ꓮꓽ ꓜꓲ ꓕꓱ ꓟ ꓠꓬ ꓡꓲ ꓒꓲꓼ ꓙꓳˍ ꓕꓲ ꓔꓳꓸ ꓐꓰ ꓕꓲ ꓔꓳꓸ ꓣꓱꓽ ꓬꓰˍ ꓟ ꓠꓬ ꓟꓽ ꓫꓱꓸ ꓡ ꓘꓳ ꓗꓽ ꓟꓽ ꓓꓲ ꓢꓴ ꓐꓴ ꓠꓬ ꓮ ꓡꓲ ꓣꓱꓽ ꓬꓰˍ ꓟ ꓢꓲ ꓥ ꓠꓬ ꓠꓸ ꓢ ꓗꓪ ꓢꓴ ꓠꓬ ꓮ ꓡꓲ ꓬꓰˍ ꓟ ꓢꓲ ꓥ꓿ ꓖꓳ ꓠꓬ ꓕꓲ ꓟ ꓥ ꓟꓲ ꓮ ꓣꓳ ꓮ ꓘꓶꓸ ꓕꓲ ꓡꓰ ꓐꓰ ꓦꓪ ꓠꓬꓲ ꓟꓲ ꓠꓬꓲ ꓢꓲ ꓮ ꓣꓳ ꓜꓳꓽ ꓡꓰ ꓠ ꓛꓲ ꓡꓲ ꓢꓴ ꓫꓵꓽ ꓐꓴ ꓥꓪ ꓠꓴ ꓟꓵꓽ ꓗꓪ ꓢꓲ ꓕꓱ ꓡꓱ ꓬꓰˍ ꓡꓳ ꓐꓯˍ ꓟ ꓜꓳꓽ ꓡꓰ ꓠ ꓛꓲ ꓕꓱ ꓡꓱ ꓐꓰ ꓗꓹ ꓐꓰ ꓕꓱ ꓡꓱ ꓬꓰ ꓡꓯ ꓐꓯ ꓢꓲ ꓕꓱ ꓡꓱ ꓐꓰ ꓢꓯꓼ ꓖꓶ ꓠꓲꓹ ꓫꓵ꓿ ꓝꓸ ꓫꓵ ꓠꓬꓲ ꓘꓳꓼ ꓫꓱꓼ ꓬꓰˍ ꓟ ꓥ꓿ ꓮ ꓣꓳ ꓡꓲ ꓢꓴ ꓐꓴ ꓠꓬ ꓕꓱ ꓡꓱ ꓘꓳꓼ ꓫꓱꓼ ꓢꓲ ꓜꓲ ꓙꓳˍ ꓮ ꓣꓳ ꓔꓯ ꓠꓬ ꓮ ꓠꓱ ꓟ ꓦꓬꓼ ꓠꓬꓲ ꓗꓪ ꓠꓬ ꓕꓱ ꓡꓱ ꓐꓰ ꓠꓲꓽ ꓦ ꓡꓱˍ ꓟ ꓦꓬꓼ ꓠꓬꓲ ꓗꓪ ꓠꓬ ꓕꓱ ꓡꓱ ꓐꓰ ꓠꓲꓽ ꓘꓴ ꓔꓯ ꓡ ꓢꓲ ꓬꓰˍ ꓡꓳ ꓐꓯ ꓢꓲ ꓬꓲ ꓫꓵꓽ ꓬꓲ ꓙꓰ ꓮ ꓟꓬ ꓕꓱ ꓡꓱ ꓐꓰ ꓙꓳˍ ꓥꓳ ꓥ꓿ ꓖꓳ ꓡꓱ ꓥ ꓟꓲ ꓮ ꓣꓳ ꓡꓲ ꓢꓴ ꓕꓱ ꓡꓱ ꓐꓰ ꓪꓴ-ꓢ ꓔꓯ ꓢꓲ ꓡ ꓗꓸ ꓠꓯ ꓕꓯ ꓠꓬ ꓢꓲ ꓜꓲ ꓖꓳ ꓟ ꓠꓬ ꓪꓴ-ꓢ ꓠꓲ ꓖꓶ ꓡ ꓟ ꓢꓲ ꓜꓲ ꓥ꓾ ꓪꓴ-ꓢ ꓣꓱꓽ ꓞꓱꓽ ꓑꓶꓸ ꓓꓴ ꓒꓬꓱꓼ ꓡ ꓟ ꓢꓲ ꓜꓲ ꓥ ꓐꓯ ꓟ ꓔꓯ ꓮ ꓣꓳ ꓓꓵꓽ ꓙꓽ ꓚꓱꓹ ꓗꓪ ꓥ꓿ ꓮ ꓣꓳ ꓡꓲ ꓢꓴ Christian theology, Asian theology ꓐꓯ ꓠ ꓗꓹ ꓥ꓿ ꓕꓱ ꓡꓱ ꓓꓵꓽ ꓙꓽ ꓟ ꓓꓵꓽ ꓙꓽ ꓚꓱꓹ ꓡꓰ ꓥꓳ ꓡ ꓞꓳ ꓮ ꓢꓳ ꓟꓲ ꓙ ꓒ ꓐꓯ ꓟ ꓫꓱ ꓫꓱ ꓥ꓿ Idea ꓕꓲ philosophy ꓟ ꓮ ꓣꓳ ꓓꓵꓽ ꓙꓽ ꓟ ꓡꓰ ꓥꓳ꓿ ꓖꓳ ꓠꓬ ꓕꓲ ꓟ ꓠꓬ ꓮ ꓣꓳ ꓢꓲ ꓜꓲ ꓐꓯ ꓟ ꓠꓬ ꓮ ꓣꓳ ꓪꓴ-ꓢ ꓠꓲ ꓖꓶ ꓡ ꓟ ꓢꓯꓸ ꓫꓵ ꓕꓲ ꓫꓵ ꓥ ꓥ꓾ ꓢꓲ ꓜꓲ ꓡꓳ ꓜꓲ ꓥ꓾ ꓕꓲ ꓟ ꓶꓼ ꓫꓵ ꓢꓲ ꓜꓲ ꓥ ꓐꓯ ꓟꓴ ꓓꓴ ꓢꓲ ꓜꓲ ꓖꓳ ꓟ ꓔꓯ ꓔꓶ ꓢꓲ ꓟ ꓚꓳ ꓡꓳ ꓡꓳ ꓗꓪ ꓗꓪ ꓛꓲ ꓛꓲ ꓡꓳ ꓥ ꓠꓴ ꓢꓴ ꓦꓲ ꓪ ꓢꓴ ꓠꓬ ꓥ꓿ ꓠꓯꓼ ꓠꓯꓼ ꓗꓪ ꓠꓬ ꓮ ꓒꓵꓽ ꓮ ꓑ ꓐꓴ ꓔꓯ ꓢ ꓟꓳ ꓟ ꓕꓱ ꓡꓱ ꓐꓰ ꓣꓱꓽ ꓬꓰ ꓡꓳ꓿ ꓕꓱ ꓟ ꓠꓬ ꓘꓳꓼ ꓫꓱꓼ ꓦꓬꓼ ꓠꓬꓲ ꓠꓯꓼ ꓠꓯꓼ ꓗꓪ ꓣꓱꓽ ꓬꓰ ꓟ ꓥꓳ ꓥ꓿ ꓕꓱ ꓟ ꓠꓬ ꓣꓳ ꓗꓹ ꓟꓲ ꓡꓲ ꓒꓲꓼ ꓐꓴ ꓔꓯ ꓮ ꓣꓳ ꓐ ꓡ ꓟ ꓟꓬ ꓛꓲ ꓥ ꓢ ꓒꓵꓽ ꓙꓰ ꓡꓯ ꓥ ꓟꓵꓽ ꓖꓳ ꓓꓱ ꓓꓱ ꓗꓪ ꓔꓬ ꓟ ꓡꓲ ꓢꓴ ꓐꓴ ꓥ ꓕꓱ ꓡꓱ ꓐꓰ ꓡꓲ ꓢꓴ ꓔꓲ ꓗꓹ ꓟꓲ ꓡꓲ ꓒꓲꓼ ꓕꓳ ꓶ ꓙꓳˍ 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 ꓐꓷˍ ꓥꓪ ꓦꓪ ꓥꓪ ꓟꓽ ꓠꓬꓲ ꓠꓬꓲ ꓥ ꓟꓽ ꓢꓲ ꓥ꓿ ꓖꓳ ꓡꓱ ꓠꓬꓲ ꓕꓲ ꓗ ꓙꓳˍ ꓐꓷ ꓕꓯ ꓠꓬ ꓪꓴꓸ ꓞꓲ ꓕꓲ ꓟ ꓔꓯ ꓑꓱꓽ-ꓟꓳꓸ ꓬꓰ ꓡꓯ ꓡ ꓞꓳ ꓮꓽ ꓟꓬꓸ ꓢꓲ ꓡꓰ ꓠ ꓛꓲ ꓮꓽ ꓟꓬꓸ ꓠꓬꓲ ꓑꓶ ꓢꓲ ꓮꓽ ꓣꓳ ꓮꓽ ꓙꓵ ꓢꓴ ꓡꓲ ꓢꓴ ꓫꓵꓽ ꓐꓴ ꓮꓸ ꓟꓲ ꓓꓰꓽˍ ꓠꓬ ꓡꓰ ꓓꓰꓽˍ ꓥ꓾ ꓛꓲ ꓟ ꓧꓪꓹ ꓠꓬ ꓡꓰ ꓟꓵꓽ ꓗꓪ ꓠꓬ ꓡꓰ ꓧꓪꓹ ꓥ ꓐꓯˍ ꓟ ꓔꓯ ꓮꓽ ꓣꓳ ꓢꓲ ꓠꓹ ꓟ ꓐꓱ ꓶ ꓢꓯꓼ ꓕꓵꓼ ꓙꓰ ꓡꓯ ꓐꓯ ꓢꓲ ꓥ ꓟꓲ ꓕꓱ ꓡꓱ ꓐꓰ ꓢꓯꓼ ꓖꓶ ꓠꓲꓹ ꓫꓵˍ ꓟ ꓥ ꓡꓳ ꓥ꓿ ꓡꓳꓹ ꓬꓰˍ ꓟ ꓕꓲ ꓫꓵꓽ ꓥꓪ ꓠꓬ ꓡꓲ ꓢꓴ ꓖꓪꓽ ꓫꓵꓽ ꓔꓯ ꓕꓱ ꓟ ꓔꓯ ꓠꓲꓹ ꓠꓵ ꓢꓲ ꓠꓲꓹ ꓠ ꓢꓲ ꓖꓪꓽ ꓓꓴ ꓬꓰ ꓡꓯ ꓐꓯ ꓢꓲ ꓕꓱ ꓡꓱ ꓐꓰ ꓢꓯꓼ ꓖꓶ ꓠꓲꓹ ꓫꓵˍ ꓡꓳ ꓥ꓿ ꓡꓲ ꓢꓴ ꓖꓪꓽ ꓫꓵꓽ ꓔꓯ ꓕꓱ ꓡꓱ ꓐꓰ ꓠꓲꓹ ꓠꓵ ꓠꓹ ꓟ ꓐꓱ ꓶ ꓮꓽ ꓣꓳ ꓠꓬ ꓬꓲꓻ ꓜꓴ ꓠ ꓗꓹ ꓡꓳ꓿ ꓑꓱ-ꓣꓳ-ꓟꓳ ꓬꓲꓻ ꓖꓶ ꓠ ꓗꓹ꓿ ꓮꓽ ꓣꓳ ꓡꓲ ꓢꓴ ꓖꓪꓽ ꓫꓵꓽ ꓕꓱ ꓟ ꓮ ꓘꓶ ꓛꓲ ꓒꓵꓽˍ ꓡꓳ ꓐꓯˍ ꓟ ꓔꓯ ꓮꓽ ꓣꓳ ꓕꓱ ꓡꓱ ꓐꓰ ꓢꓲ ꓠꓹ ꓟ ꓐꓱ ꓟꓲ ꓥ꓿ ꓕꓱ ꓟ ꓐꓰ ꓗꓴꓸ ꓙꓲ ꓣꓳ ꓢꓲ ꓥ ꓟꓲ ꓟꓲ ꓙꓬ ꓢꓲ ꓗꓪ ꓡꓯꓼ ꓫꓵ ꓮꓽ ꓣꓳ ꓐꓴ ꓢꓯꓼ ꓕꓵꓼ ꓬꓰ ꓡꓯ꓿ ꓮ ꓡꓲ ꓔ ꓠꓬꓲ ꓐꓯ ꓠꓯ ꓮꓽ ꓣꓳ ꓡꓲ ꓢꓴ ꓐꓴ ꓞꓶꓽ ꓠꓬ ꓬꓲ ꓢꓲ ꓙꓳˍ ꓫꓵ꓿ ꓕꓲ ꓗꓽ ꓟꓽ ꓓꓲ ꓗꓪ ꓟ ꓐꓴ ꓞꓶꓽ ꓐꓴ ꓟꓲ ꓬꓲ ꓢꓲ ꓙꓳˍ ꓓꓴ꓿ ꓥꓪ ꓠꓬ ꓥꓪ ꓠꓴꓽ ꓮ ꓑ ꓮ ꓟ ꓮ ꓒꓳꓹ ꓪꓴꓸ ꓗꓳ ꓐꓴ ꓠꓬ ꓕꓲ ꓬꓲ ꓟꓶ ꓟꓵꓽ ꓗꓪ ꓐꓰ ꓡ ꓟ ꓐꓴ ꓓꓴ ꓥ꓿ ꓡꓲ ꓢꓴ ꓟ ꓕꓱ ꓡꓱ ꓐꓰ ꓬꓲ ꓟꓬ ꓪꓴꓽ ꓕꓲ ꓗꓪ ꓕꓲ ꓙꓱ ꓕꓲ ꓙꓱ ꓙꓳˍ ꓟ ꓪꓴꓽ ꓮꓽ ꓙꓵ ꓡꓰ ꓬꓲ ꓢꓲ ꓙꓳˍ ꓫꓵ꓿ ꓬꓲ ꓟ ꓮ ꓟꓬ ꓢꓲꓽ ꓠꓬ ꓮ ꓡꓲ ꓥ ꓐꓯ ꓟ ꓡꓰ ꓬꓲ ꓢꓲ ꓙꓳˍ꓿ ꓮꓽ ꓙꓵ ꓡꓰ ꓬꓲ ꓢꓲ ꓙꓳˍ꓿ ꓮꓽ ꓔꓳ ꓔꓳ ꓕꓱ ꓡꓱ ꓐꓰ ꓮꓽ ꓙꓵ ꓮꓽ ꓔꓳ ꓔꓳ ꓧꓪ ꓠꓷꓼˍ ꓟ ꓟꓽ ꓥ꓿ ꓕꓲ ꓢꓲ ꓐꓲ ꓕꓲ ꓒꓬꓼ ꓕꓱ ꓡꓱ ꓧꓪ ꓟ ꓟꓲ ꓬꓲ ꓢꓲ ꓙꓳˍ꓿ ꓕꓲ ꓗꓸ ꓠꓯꓸ ꓢꓴ ꓗꓪ ꓮꓽ ꓙꓳ ꓡꓲ ꓢꓴ ꓕꓲ ꓐꓱ ꓢꓴ ꓠꓬ ꓢꓲ ꓓꓴ ꓥ ꓡꓲ ꓢꓴ ꓟꓲ ꓚꓲ ꓠꓯꓼ ꓢꓴ ꓔꓯ ꓕꓲ ꓡꓲ ꓢꓴ ꓗꓸ ꓠꓯꓸ ꓢꓴ ꓬꓲ ꓟꓬ ꓗꓳ ꓟ ꓙꓳˍ꓿ ꓳ ꓟ ꓫꓱꓹ ꓟꓽ ꓓ꓿ ꓮꓳ ꓟ ꓠꓬ ꓶ ꓗꓸ ꓠꓯꓸ ꓠꓽ ꓫꓴꓹ ꓗꓳ ꓡ ꓮ ꓠꓱ ꓕꓯ ꓞꓳ ꓑ ꓤ ꓐꓴ ꓤ ꓟꓲ ꓡꓯꓸ ꓔꓯ ꓕꓳ ꓟ ꓕꓲ ꓪꓽ ꓬꓳ ꓐꓯ ꓗꓸ ꓠꓯꓸ ꓣꓴ ꓠ ꓗꓹ ꓫꓵꓽ ꓥ ꓠꓯ ꓡꓲ ꓢꓴ ꓐꓴ꓿ ꓮꓳ ꓡꓲ ꓫꓵꓽ ꓥ꓿ ꓖꓳ ꓡꓱ ꓠꓬ ꓡꓲ ꓢꓴ ꓖꓪꓽ ꓫꓵꓽ ꓕꓱ ꓟ ꓔꓯ ꓥ ꓟꓲ ꓬꓲ ꓢꓲ ꓔꓯ ꓮꓽ ꓣꓳ ꓗꓹ ꓐꓰ ꓢꓲ ꓡꓲ ꓐꓰ ꓢꓲ ꓡꓲ ꓠꓹ ꓟ ꓐꓱ ꓶ ꓥ ꓟꓲ ꓮꓽ ꓣꓳ ꓤ ꓫꓵꓸ ꓤ ꓠꓬꓲ ꓐꓴ ꓔꓯ ꓕꓱ ꓡꓱ ꓐꓰ ꓟꓸ ꓖꓶ ꓓꓴ ꓬꓰ ꓡꓯ ꓡꓯꓼ ꓫꓵ ꓟꓲꓽ ꓙꓬ ꓗꓪ ꓕꓱ ꓡꓱ ꓐꓰ ꓚꓱꓹ ꓖꓴ ꓟꓳꓸ ꓖꓶ ꓓꓴ ꓬꓰ ꓡꓯ ꓐꓯ ꓢꓲ ꓕꓱ ꓡꓱ ꓐꓰ ꓢꓯꓼ ꓖꓶ ꓠꓲꓹ ꓫꓵ꓿ ꓖꓳ ꓠꓬ ꓡꓲ ꓢꓴ ꓖꓪꓽ ꓫꓵꓽ ꓐꓰ ꓗꓴꓸ ꓙꓲ ꓜꓴ ꓢꓲ ꓮꓽ ꓣꓳ ꓡꓲ ꓢꓴ ꓠꓯ ꓫꓵ ꓠꓯ ꓓꓰꓹ ꓙ ꓖꓴ ꓕꓱ ꓟ ꓔꓯ ꓥꓪ ꓕꓱ ꓡꓱ ꓐꓰ ꓢꓪꓸ ꓠꓬꓲ ꓥ꓿ ꓡ ꓞꓳ ꓐꓴ ꓠꓬ ꓗꓹ ꓛꓲ ꓠꓲꓹ ꓧꓳꓸ ꓢꓴ ꓟꓲ ꓙꓳˍ ꓥꓳ꓿ ꓕꓲ ꓐꓱ ꓢꓴ ꓠꓬ ꓮ ꓘꓶꓸ ꓟꓽ ꓠꓲꓹ ꓧꓳꓸ ꓠꓲꓹ ꓫꓵ ꓢꓴ ꓟꓲ ꓙꓳˍ ꓥꓳ ꓥ꓿ ꓬꓲ ꓫꓵꓽ ꓙꓲ ꓡ ꓞꓳ ꓠꓬ ꓮ ꓡꓲ ꓫꓵꓽ ꓟꓲ ꓙꓳˍ ꓥꓳ ꓥ꓿ ꓖꓳ ꓡꓱ ꓠꓬ ꓗꓳꓸ ꓡ ꓟ 1992 ꓘꓳꓼ ꓗꓪ ꓡꓲ ꓢꓴ ꓮ ꓟ ꓫꓵꓽ ꓜꓴ ꓕꓲ ꓜꓴ ꓗꓪ ꓐꓰ ꓡꓲ ꓢꓴ ꓖꓪꓽ ꓫꓵꓽ ꓕꓲ ꓫꓵꓽ ꓔꓯ ꓣꓱꓽ ꓬꓰ ꓡꓯ ꓑꓳꓸ ꓑꓳꓸ ꓑ ꓑ ꓥ ꓡꓳ ꓡꓳ ꓐꓰ ꓖꓪꓽ ꓠꓸ ꓫꓵꓽ ꓡꓲ ꓢꓴ ꓖꓪꓽ ꓫꓵꓽ ꓕꓲ ꓫꓵꓽ ꓔꓯ ꓫꓬꓹ ꓡꓯ ꓐꓯ ꓢꓲ ꓕꓲ ꓡꓰ ꓐꓰ ꓖꓪꓽ ꓙꓱ ꓠꓬꓲˍ ꓡꓳ꓿ ꓖꓳ ꓕꓯ ꓟ ꓦꓬꓼ ꓠꓬꓲ ꓗꓪ ꓠꓬ ꓡꓲ ꓢꓴ ꓮ ꓟꓶ ꓟ ꓫꓱ ꓫꓱ ꓕꓲ ꓡꓰ ꓐꓰ ꓡꓲ ꓢꓴ ꓖꓪꓽ ꓫꓵꓽ ꓕꓲ ꓫꓵꓽ ꓟꓽ ꓙꓳ꓿ ꓕꓲ ꓡꓰ ꓟꓴ ꓗꓴ ꓕꓲ ꓗꓪꓸ ꓝꓲ ꓠꓬ ꓙꓳˍ ꓥꓳ ꓥ꓿ ꓗꓽ ꓟꓽ ꓓꓲ ꓡꓲ ꓢꓴ ꓮ ꓟꓶ ꓟꓸ ꓒ ꓢꓯꓸ ꓮꓸ ꓗꓪ ꓔ ꓟ ꓫꓵꓽ ꓗꓷ ꓖꓳ ꓪ ꓕꓳ ꓥ ꓠꓬ ꓕꓲ ꓡꓰ ꓕꓲ ꓫꓵꓽ ꓮ ꓡꓲ ꓠꓬꓲ ꓟ ꓠꓬ ꓟꓽ ꓙꓳ꓿ ꓕꓲ ꓡꓰ ꓐꓰ ꓣꓳ ꓣꓳ ꓡꓰ ꓡꓰ ꓥꓳ꓿ ꓪꓴꓸ ꓡꓰ ꓫꓵꓽ ꓠꓬ ꓑꓳꓸ ꓑꓳꓸ ꓑ ꓑ ꓖꓪꓽ ꓓꓴ ꓠꓬ ꓪꓴꓸ ꓡꓰ ꓫꓵꓽ ꓠꓬ ꓙꓳˍ ꓥꓳ ꓥ꓿ ꓖꓳ ꓡꓱ ꓥ ꓟꓲ ꓪꓴꓸ ꓡꓰ ꓡꓲ ꓢꓴ ꓟ ꓬꓯꓼ ꓖꓪꓽ ꓐꓯ ꓠꓬ ꓒ ꓐꓲ ꓕꓲ ꓖꓪꓽ ꓠ ꓗꓹ ꓫꓵ꓿ ꓟꓴ ꓗꓴꓽ ꓔꓬ ꓥ ꓟꓲ ꓟꓴ ꓗꓴꓽ ꓢꓴ ꓟ ꓠꓬ ꓡꓲ ꓔꓲ ꓟꓴ ꓕꓲ ꓡꓰ ꓐꓰ ꓖꓪꓽ ꓔ ꓠ ꓗꓹ ꓫꓵ꓿ ꓖꓳ ꓡꓱ ꓠꓬ ꓟꓸ ꓟ ꓘꓴ ꓡꓲ ꓞꓳ ꓖꓪ ꓙꓴ ꓜꓲ ꓓꓴ ꓬꓰ ꓕꓯ 1992 ꓘꓳꓼ ꓕꓯ ꓟꓸ ꓟ ꓓꓳ ꓔ ꓘꓰ ꓚꓴ ꓚꓴ ꓐꓰ ꓟꓸ ꓟ ꓓꓽ ꓟ ꓪꓴꓽ ꓟꓽ ꓡꓰ ꓮ ꓟꓶ ꓟꓲ ꓚꓲ ꓠꓯꓼ ꓗꓪ ꓟ ꓔꓬ ꓟ ꓬꓲ ꓠꓬꓲ ꓫꓵꓸ ꓠꓬ ꓖꓪ ꓙꓱ ꓢꓲ ꓡꓲ ꓢꓴ ꓟ ꓐꓴ ꓮꓽ ꓙꓵ ꓢꓴ ꓥ ꓑꓳ ꓑꓳ ꓑ ꓑ ꓐꓰ ꓕꓲ ꓡꓰ ꓐꓰ ꓢ ꓢ ꓐꓰ ꓖꓪ ꓙꓲ ꓠꓹ ꓟ ꓐꓱ ꓶ ꓓꓳ ꓔ ꓗꓹ ꓓꓳ ꓔꓶ ꓞꓳ ꓟ ꓓꓳ ꓔꓶ ꓟꓲ ꓜꓳꓽ ꓓꓳ ꓡꓲ ꓢꓴ ꓓꓳ ꓔꓶ ꓫꓬꓹ ꓡꓯ ꓐꓯ ꓢꓲ ꓬꓲ ꓪꓽ ꓖꓪ ꓙꓱ ꓢꓲ ꓮ ꓟꓶ ꓟꓸ ꓟ ꓬꓰ ꓢꓲ ꓠ ꓔꓯ ꓙꓰ ꓝꓲ ꓡꓳ꓿ ꓟꓸ ꓟ ꓬꓰ ꓢꓲ ꓠ ꓠꓬ ꓮ ꓟꓶ ꓮ ꓟ ꓥ ꓐꓯ ꓕꓯ ꓕꓲ ꓲ-ꓓꓲ-ꓬ ꓢꓳ-ꓣꓲ ꓪ-ꓙꓲ-ꓠꓲ-ꓬ ꓗꓪ ꓔꓬ ꓡꓳ꓿ ꓮ ꓟꓶ ꓬꓲ ꓪꓽ ꓠꓬꓲ ꓟꓳ ꓬꓲ ꓪꓽ ꓛꓲ ꓡ ꓗꓪ ꓟꓸ ꓒ ꓥꓪ ꓚꓴ ꓦꓲ ꓢꓲ ꓟ ꓥꓳ ꓥ꓿ ꓟꓸ ꓟ ꓬꓰ ꓢꓲ ꓠ ꓔꓯ ꓙꓰ ꓝꓲ ꓡꓳ꓿ ꓡꓲ ꓢꓴ ꓟ ꓐꓴ ꓮꓽ ꓙꓵ ꓢꓴ ꓑꓮꓲ ꓗꓪ ꓗꓪ ꓐꓯ ꓢꓲ ꓕꓲ ꓡꓰ ꓐꓰ ꓢꓳ ꓜꓲ ꓓꓴ ꓗꓪ ꓖꓪ ꓡꓯ ꓐꓯ ꓠꓲꓹ ꓧꓳ ꓦꓲ ꓥ꓿ ꓕꓲ ꓡꓰ ꓫꓳ ꓔ ꓐꓯ ꓤ ꓕꓲ ꓡꓰ ꓬꓲ ꓢꓲ ꓟꓲ ꓚꓲ ꓠꓯ ꓐꓴ ꓞꓲ ꓔꓯ ꓮ ꓛꓲ ꓘꓹ ꓦꓲ ꓥ꓿ ꓓꓶ ꓔꓶ ꓕꓲ ꓡꓰ ꓠꓯ ꓘꓪ ꓕꓲ ꓐꓶ ꓟ ꓔꓯ ꓕꓲ ꓡꓰ ꓢꓴ ꓟ ꓗꓸ ꓠꓯ ꓢꓴ ꓗꓪ ꓟ ꓓꓶ ꓔꓶ ꓔꓯ ꓣꓴ ꓢꓲ ꓕꓲ ꓡꓰ ꓐꓰ ꓫꓬꓹ ꓡꓳ ꓥ꓿ ꓮꓽ ꓚꓵ ꓢꓲ ꓗ ꓛꓬ ꓡꓲ ꓢꓴ ꓟ ꓐꓴ ꓮꓽ ꓙꓵ ꓢꓲ ꓳ ꓢ ꓢ ꓐꓰ ꓡꓳ ꓡꓳ ꓐꓰ ꓕꓲ ꓡꓰ ꓖꓪ ꓪ ꓣꓳ ꓬꓲ ꓪꓴꓸ ꓕꓲ ꓧꓪ ꓥꓳ ꓥ ꓟꓽ ꓙꓳ ꓦꓲ꓿ ꓮ ꓠꓯ ꓖꓪ ꓓꓳ ꓡ ꓦꓲ ꓝꓲ ꓕꓲ ꓠꓬꓲ ꓕꓯ ꓠꓽ ꓟꓵ ꓗꓳꓹ ꓓꓵ ꓓꓵ ꓢꓴ ꓥꓳ ꓡꓯ ꓥ ꓟꓳ꓿ ꓗꓷ ꓠꓬ ꓗꓹ ꓛꓲ ꓢꓴ ꓟꓬꓱ ꓡꓰ ꓢꓴ ꓥꓳ ꓡꓯ ꓥ ꓗꓹ ꓛꓲ ꓢꓴ ꓠꓲꓹ ꓘꓪ ꓫꓵ ꓢꓲ ꓤ ꓟꓶ ꓤ ꓐꓴ ꓮꓽ ꓙꓵ ꓢꓴ ꓳ ꓥꓪ ꓠꓴ ꓡꓲ ꓢꓴ ꓤ ꓟꓶ ꓤ ꓶ ꓖꓪ ꓞꓹ ꓟꓶ ꓞꓹ ꓟꓶ ꓞꓹ ꓞꓹ ꓡ ꓥ ꓟꓲ ꓚꓲ ꓠꓯ ꓟꓵ ꓥꓪ ꓡꓲ ꓦ ꓥꓪ ꓦ ꓐꓯ ꓗꓹ ꓞꓹ ꓥꓳ ꓡꓯ ꓥ ꓮ ꓟ ꓖꓪ ꓞꓹ ꓘꓴ ꓐꓯ ꓟꓳ꓿ ꓥꓪ ꓠꓬ ꓡꓳ ꓡꓳ ꓐꓰ ꓗꓹ ꓛꓲ ꓛꓲ ꓐꓰ ꓕꓲ ꓡꓰ ꓐꓰ ꓖꓪ ꓪ ꓡꓰꓳ ꓐꓰ ꓗꓹ ꓛꓲ ꓟ ꓡꓰ ꓐꓰ ꓠꓱꓸ ꓐꓯ ꓗꓪ ꓥ ꓟꓲ ꓠꓲꓹ ꓟ ꓟꓽ ꓢ ꓢꓴ ꓟꓬ ꓟꓬ ꓙꓳ ꓬꓰ ꓐꓷ꓿ ꓖꓳ ꓡꓱ ꓥ ꓟꓲ ꓤ ꓟꓶ ꓤ ꓐꓴ ꓠꓬ ꓟꓽ ꓠꓽ ꓗꓷ ꓥ꓿ ꓡꓯꓼ ꓫꓵ ꓖꓳ ꓟ ꓔꓯ ꓕꓱ ꓥ꓾ ꓖꓳ ꓟ ꓔꓯ ꓬꓲ ꓫꓵꓽ ꓬꓲ ꓙꓲꓽ ꓫꓬꓹ ꓙꓲꓽ ꓫꓬꓹ ꓙꓲꓽ ꓫꓬꓹ ꓙꓲꓽ ꓫꓬꓹ ꓙꓲꓽ ꓠꓬ ꓮ ꓡꓲ ꓥꓪ ꓠꓬꓲꓸ ꓟꓲ ꓟ ꓦꓬꓼ ꓠꓬꓲ ꓗꓪ ꓠꓴ ꓞꓳ ꓡꓱ ꓤ ꓐꓴ ꓩꓵꓽ ꓮ ꓡꓲ ꓬꓰ ꓟꓲ ꓮꓸ ꓐꓲ ꓐꓷ ꓮ ꓔꓬ ꓘꓶꓻ ꓡꓶꓽ ꓬꓰ ꓠꓬ ꓘꓶꓻ ꓡꓶꓽ ꓬꓰ ꓐꓷ ꓟꓲ ꓟꓲ ꓐꓯ ꓐꓯ ꓥꓪ ꓔꓯ ꓔꓯ ꓠꓬ ꓙꓳ ꓥꓳ ꓥ꓿ ꓖꓳ ꓡꓱ ꓥ ꓟꓲ ꓮꓽ ꓟ ꓟꓲ ꓗꓽ ꓟꓽ ꓠ ꓟ ꓮꓽ ꓟ ꓐꓱ ꓶ ꓮ ꓔ ꓠꓲ ꓐꓯ ꓡꓲ ꓢꓴ ꓫꓵꓽ ꓥ ꓟ ꓐꓳ ꓓꓴ ꓡꓲ ꓢꓴ ꓖꓪꓽ ꓫꓵꓽ ꓠꓬ ꓠꓴ ꓔꓯ ꓟ ꓥ ꓫꓵꓽ ꓢꓴ ꓔꓯ ꓟ ꓟꓽ ꓥ꓿ ꓖꓳ ꓟ ꓓꓳ ꓠꓬꓲ ꓟꓲ ꓡꓲ ꓢꓴ ꓠꓯ ꓫꓵ ꓠꓯ ꓓꓰ ꓐꓯ ꓟ ꓟꓲ ꓕꓱ ꓡꓰ ꓥꓳ꓿ ꓮ ꓣꓳ ꓠꓲꓹ ꓧꓳ ꓢꓲ ꓮ ꓣꓳ ꓗꓹ ꓛꓲ ꓢꓲ ꓮ ꓣꓳ ꓣꓱꓽ ꓬꓰ ꓥꓳ ꓐꓯ ꓠꓬ ꓲ-ꓓꓲ-ꓪꓲ-ꓙꓴ ꓕꓲ ꓗꓪ ꓔꓬ ꓟ ꓕꓲ ꓣꓳ ꓕꓲ ꓣꓳ ꓕꓲ ꓣꓳ ꓮꓽ ꓙꓵ ꓡꓱꓸ ꓠꓴ ꓪꓽ ꓮꓽ ꓙꓵ ꓢꓴ ꓥꓪ ꓚꓲ ꓛꓬ ꓥ ꓟꓲ ꓥꓪ ꓑꓮꓲ ꓔ ꓟ ꓦꓬꓼ ꓠꓬꓲ ꓥ꓿ ꓥ ꓠꓬꓲ ꓟꓲ ꓕꓱ ꓟ ꓠꓬ ꓮ ꓣꓳ ꓡꓲ ꓢꓴ ꓫꓵꓽ ꓡꓲ ꓢꓴ ꓒꓬꓱꓼ ꓡ ꓗꓳ ꓐꓯ ꓕꓲ ꓠꓬ ꓡꓲ ꓢꓴ ꓠꓯ ꓫꓵ ꓠꓯ ꓓꓰ ꓠꓬ ꓠꓴ ꓪꓽ ꓐꓰ ꓓꓻ-ꓣꓯ ꓕꓱ ꓡꓱ ꓐꓰ ꓗꓴꓸ ꓙꓲ ꓙꓳ ꓟ ꓦꓬꓼ ꓠꓬꓲ ꓕꓲ ꓠꓬꓲ ꓥꓳ ꓥ꓿ ꓖꓳ ꓠꓬ ꓝꓲ ꓕꓲ ꓫꓵꓽ ꓠꓬ ꓡꓳꓹ ꓬꓰ ꓟ ꓕꓲ ꓫꓵꓽ ꓠꓬ ꓞꓳ ꓡꓱ ꓤ ꓐꓴ ꓔꓯ ꓢꓯꓼ ꓖꓶ ꓠꓲꓹ ꓫꓵ ꓥ꓿ ꓤ ꓡꓯꓸ ꓟꓶ ꓡꓯꓸ ꓐꓴ ꓞꓳ ꓡꓱ ꓤ ꓟꓽ ꓥ ꓟꓬ ꓟꓶ ꓢꓲ ꓡꓯꓼ ꓒꓯꓹ ꓝꓸ ꓔ ꓢꓴ ꓐꓴ ꓐꓱ ꓟꓲ ꓠꓴ ꓪꓽ ꓐꓱ ꓟꓲ ꓗꓴꓸ ꓙꓲꓽ ꓙꓳ ꓟꓽ ꓢꓲ ꓩꓯ-ꓟꓲ-ꓡꓲ ꓒ-ꓡꓯ ꓔꓯ ꓐꓯ ꓕꓯ ꓥ꓿ ꓑꓳ-ꓑꓱ-ꓡꓰ-ꓫꓲ ꓗꓪ ꓕꓲ ꓢꓯ-ꓔꓲ-ꓢꓲ-ꓔꓲ ꓗꓪ ꓢꓲ ꓠꓲ ꓙꓳ ꓢꓴ ꓐꓴ ꓠꓲ ꓐꓯ ꓟ ꓣꓲ-ꓢꓯ-ꓫꓲ ꓗꓪ ꓮ ꓡꓲ ꓐꓯ ꓐꓯ ꓠꓬ 30 ꓦꓬꓼ ꓙꓳˍ ꓟ 30 ꓦꓬꓼ ꓙꓳˍ ꓟ ꓘꓹ ꓕꓲ ꓘꓹ ꓠꓬ ꓙꓳ 15 ꓘꓳꓼ ꓐꓰ 20 ꓘꓳꓼ ꓠꓯꓸꓼ ꓗꓪ 100 ꓦꓲ ꓟ ꓘꓹ ꓕꓲ ꓟ ꓒꓲꓼ ꓬꓲ ꓐ ꓡ ꓙꓳ꓿ 100 ꓦꓲ ꓟ ꓕꓱ ꓟ ꓠꓬ ꓧꓶꓽ ꓟꓵꓽ ꓗꓪ ꓚ ꓢꓲ ꓠꓬꓲ ꓮꓽ ꓫꓵ ꓔꓳ ꓮꓽ ꓫꓸ ꓗꓪ ꓮꓽ ꓣꓳ ꓡ ꓞꓳ ꓦꓵˍ ꓟ ꓤ ꓠꓱ ꓦꓵˍ ꓟ ꓟꓴꓽ ꓒꓴ ꓠꓴ ꓥ ꓑꓳ-ꓑꓱ-ꓡꓰ-ꓫꓲ ꓠꓯ ꓕꓱ ꓡꓰ ꓐꓰ ꓐꓯ ꓔ ꓟ ꓥ ꓡꓳ ꓥ꓿ ꓮ ꓟꓶ ꓧꓶꓽ ꓟꓵꓽ ꓢꓳ-ꓣꓲ ꓮ ꓟꓶ ꓙꓽ-ꓟꓽ-ꓠꓲ ꓟꓵꓽ ꓡꓰ ꓫꓵ ꓕꓲ ꓪꓯꓼ-ꓢꓲ-ꓔꓯ ꓬꓴ-ꓣꓳ ꓗꓪ ꓠꓬ ꓡ ꓞꓳ ꓠꓬ ꓝꓲ ꓡ ꓠꓹ ꓟ 20 ꓘꓳꓼ ꓕꓯ ꓬꓲ ꓪꓽ ꓟꓵꓽ ꓗꓪ ꓠꓬ ꓡꓴ ꓪꓴꓸ ꓬꓰ ꓠꓬ ꓞꓳ ꓟꓳ ꓤ ꓠꓱ ꓤ ꓐꓴ ꓟꓴ ꓙꓳ ꓙꓳ ꓞꓳ ꓟꓳ ꓐꓴ ꓡꓰ ꓗꓷ ꓬꓰ ꓥꓳ ꓐꓯ ꓢꓲ ꓕꓱ ꓡꓰ ꓐꓰ ꓐꓯ ꓔ ꓐꓷˍ꓿ ꓙꓽ-ꓟꓽ-ꓠꓲ ꓟꓵꓽ ꓠꓬ ꓞꓳ ꓤ ꓠꓲꓸ ꓡꓰˍ ꓟ ꓗꓴꓷꓼ ꓕꓲ ꓟ ꓒꓬꓱꓼ ꓡ ꓥꓳ꓿ ꓮ ꓡꓲ ꓔ ꓠꓲ ꓐꓯ ꓕꓯ ꓤ ꓠꓱ ꓟꓽ ꓦꓵ ꓟꓴ ꓓꓴ ꓟꓳ ꓖꓶ ꓠꓬ ꓮ ꓣꓳ ꓮ ꓫꓸ ꓗꓪ ꓠꓬ ꓮ ꓡꓲ ꓥ꓾ ꓮ ꓣꓳ ꓮ ꓫꓸ ꓗꓪ ꓠꓬ 30 ꓦꓬꓼ ꓙꓳ ꓫꓵꓽ ꓘꓹ ꓕꓲ ꓘꓹ ꓟ 20 ꓠꓬꓲ 20 ꓘꓳꓼ ꓐꓯ ꓦꓬꓼ 15 ꓘꓳꓼ ꓐꓰ 20 ꓘꓳꓼ ꓠꓯꓸꓼ ꓗꓪ 100 ꓦꓲ ꓙꓳ ꓟ ꓘꓹ ꓕꓲ ꓘꓹ ꓒꓬꓱꓼ ꓡ ꓓꓻ ꓫꓵꓽ ꓥ꓿ ꓖꓶ ꓠꓬ ꓕꓲ ꓟ ꓠꓬ ꓮ ꓣꓳ ꓞꓳ ꓤ ꓟꓬꓽ ꓡ ꓠꓹ ꓟ ꓐꓱ ꓶ꓾ ꓡꓲ ꓢꓴ ꓫꓵꓽ ꓟꓬꓽ ꓡ ꓠꓹ ꓟ ꓐꓱ ꓶ ꓬꓲ ꓚꓱꓹ ꓕꓲ ꓟ ꓥ꓿ ꓕꓲ ꓟ ꓮ ꓣꓳ ꓡꓲ ꓢꓴ ꓫꓵꓽ ꓠꓯꓸꓼ ꓗꓪ ꓢꓲ ꓔꓯ ꓕꓱ ꓡꓰ ꓐꓰ ꓖꓳ ꓢꓴ ꓕꓱ ꓡꓰ ꓐꓰ ꓟꓽ ꓙꓳ ꓠꓬꓲ ꓥ ꓫꓳ ꓥ꓿ ꓮ ꓣꓳ ꓡꓲ ꓢꓴ ꓫꓵꓽ ꓐꓴ ꓟꓬꓽ ꓡ ꓔꓬ ꓥ ꓠꓲꓹ ꓔꓬ ꓟ ꓐꓯ ꓟ ꓔꓯ ꓮ ꓣꓳ ꓦꓲ ꓟꓽ ꓠ ꓥ꓿ ꓖꓳ ꓠꓬ ꓥꓪ ꓠꓴ ꓦꓲ ꓘꓴ ꓗꓪ ꓐꓯ ꓖꓶ ꓠꓬ ꓥꓪ ꓠꓬ ꓚ ꓟ ꓬꓲ ꓐꓱ ꓶ ꓥ꓾ ꓚ ꓟ ꓬꓲ ꓐꓴ ꓓꓴ ꓠꓬꓲ ꓣꓳ ꓡꓰ ꓗꓷ ꓬꓰ ꓥꓪ ꓖꓶ ꓕꓯ ꓮ ꓢ ꓕꓳ ꓓ ꓟ ꓣꓱꓽ ꓡꓰ ꓗꓷ ꓬꓰ ꓫꓵ꓿ ꓠꓬꓲ ꓣꓳ ꓟꓯꓼ ꓕꓯ ꓠꓬꓲ ꓡ ꓠꓹ ꓟ ꓣꓱꓽ ꓟꓽ ꓙꓳ ꓗꓷ ꓬꓰ꓿ ꓬꓲ ꓦꓲ ꓗꓪ ꓐꓰ ꓟꓸ ꓒ ꓢꓲ ꓟꓸ ꓒ ꓢꓲ ꓦꓲ ꓗꓪ ꓐꓰ ꓕꓲ ꓣꓳ ꓥꓪ ꓠꓬ ꓥꓪ ꓐꓱ ꓶ ꓥꓪ ꓮ ꓢ ꓕꓳ ꓓ ꓟ ꓡ ꓞꓳ ꓑꓳ-ꓑꓱ-ꓡꓰ-ꓫꓲ ꓗꓪ ꓥꓪ ꓠꓬ ꓮ ꓢ ꓕꓳ ꓓ ꓟ ꓣꓱꓽ ꓡꓰ ꓥ ꓫꓵ꓿ ꓥꓪ ꓠꓴ ꓦꓲ ꓘꓴ ꓗꓪ ꓠꓬ ꓪꓴꓸ ꓡꓰ ꓗꓷ ꓬꓰ ꓥꓪ ꓔ ꓠꓲ ꓐꓯ ꓮ ꓐꓲ ꓠꓬꓲ ꓫꓵ ꓙꓳ ꓟꓶ ꓓꓴ ꓥ꓿ ꓖꓳ ꓠꓬ ꓐꓯ ꓠꓲꓹ ꓫꓵ ꓟꓬꓽ ꓡ ꓠꓹ ꓟ ꓣꓱꓽ ꓐꓱ ꓶ ꓟꓽ ꓥ ꓥꓪ ꓟꓽ ꓡꓲ ꓬꓰ ꓗꓷ ꓗꓹ ꓛꓲ ꓥ ꓬꓲ ꓠꓬ ꓡꓲ ꓣꓳ ꓦꓵ ꓓ ꓟ ꓐꓱ ꓓꓴ ꓚꓳ ꓡꓳ ꓬꓳ ꓥ꓿ ꓖꓳ ꓡꓱ ꓠꓬ ꓡꓲ ꓢꓴ ꓫꓵꓽ ꓐꓴ ꓕꓱ ꓟ ꓥ ꓟꓲ ꓮꓽ ꓟꓬꓹ ꓕꓱ ꓡꓱ ꓐꓰ ꓓꓵꓽ ꓙꓽ ꓗꓪ ꓠꓬꓲ ꓓꓴ ꓙꓳˍ ꓐꓯ ꓟ ꓔꓯ ꓥ ꓟꓲ ꓕꓱ ꓡꓱ ꓐꓰ ꓩꓯ-ꓟꓲ-ꓡꓲ ꓒ-ꓡꓯ ꓥ꓾ ꓩꓯ-ꓟꓲ-ꓡꓲ ꓒ-ꓡꓯ ꓕꓱ ꓟ ꓔꓯ ꓥ ꓟꓲ ꓤ ꓡꓯꓸ ꓟꓶ ꓡꓯꓸ ꓐꓴ ꓥ ꓟꓲ ꓪꓴꓸ ꓠꓶꓸ ꓗꓪ ꓗꓷ ꓔ ꓢꓲ ꓕꓱ ꓡꓱ ꓐꓰ ꓓꓵꓽ ꓙꓽ ꓡꓯ ꓓꓵꓽ ꓙꓽ ꓗꓪ ꓠꓬꓲ ꓓꓴ ꓬꓰ ꓡꓯ꓿ ꓪ ꓜꓲ ꓟꓬꓽ ꓡ ꓠꓹ ꓟ ꓐꓱ ꓪ ꓜꓲ ꓐꓶꓹ ꓡ ꓠꓹ ꓟ ꓐꓱ ꓥ ꓟꓲ ꓮꓽ ꓣꓳ ꓤ ꓫꓵꓸ ꓤ ꓠꓱ ꓠꓬ ꓪꓴ-ꓢ ꓠꓲ ꓖꓶ ꓡ ꓟ ꓤ ꓫꓵꓸ ꓤ ꓥ ꓟ ꓐꓴ ꓓꓴ ꓥ꓿ ꓮꓽ ꓣꓳ ꓕꓱ ꓡꓱ ꓐꓰ ꓓꓵꓽ ꓙꓽ ꓓꓴ ꓙꓳˍ ꓐꓯ ꓟ ꓔꓯ ꓕꓱ ꓟ ꓔꓯ ꓐꓯ ꓖꓶ ꓠꓲꓹ ꓫꓵˍ ꓡꓳ꓿ ꓥ ꓖꓳ ꓡꓱ ꓠꓬꓲ ꓡꓳꓹ ꓬꓰˍ ꓟ ꓕꓲ ꓘꓶꓽ ꓗꓪ ꓠꓲ-ꓬ-ꓟ-ꓬ꓾ ꓠꓲ-ꓬ-ꓟ-ꓬ ꓔꓯ ꓟ ꓟꓸ ꓟꓲ ꓗꓪ ꓐꓰ ꓕꓱ ꓡꓱ ꓐꓰ ꓥꓪ ꓕꓱ ꓡꓱ ꓐꓰ ꓠꓽ ꓖꓶ ꓠꓲꓹ ꓫꓵˍ ꓟ ꓥ ꓡꓳ꓿ ꓥ ꓠꓲ-ꓬ-ꓟ-ꓬ ꓠꓬ ꓬꓲ ꓫꓵꓽ ꓔꓯ ꓬꓯꓼ ꓘꓶꓸ ꓠꓲꓹ ꓠꓵ꓾ ꓬꓲ ꓫꓵꓽ ꓔꓯ ꓬꓯꓼ ꓘꓶꓸ ꓛꓲ ꓠꓲꓹ ꓠꓵ ꓐꓯ ꓟ ꓔꓯ ꓟꓳꓻ ꓠꓹ ꓟ ꓐꓱ ꓶ ꓬꓲ ꓠꓬ ꓬꓲ ꓗꓴꓷꓼ ꓗꓪ ꓟꓽ ꓩꓵ ꓔ꓿ ꓮꓽ ꓣꓳ ꓟꓸ ꓟꓲ ꓗꓪ ꓕꓱ ꓡꓱ ꓐꓰ ꓚꓬꓹ ꓠꓬꓲ ꓠꓬ ꓙꓱ-ꓣꓴ-ꓢ-ꓡꓱ꓾ ꓙꓱ-ꓣꓴ-ꓢ-ꓡꓱ ꓬꓲ ꓔꓯ ꓟ ꓦꓬꓼ ꓠꓬꓲ ꓠꓬ ꓥ 400 BC 445 ꓐꓰ 441 ꓗꓽ ꓡꓯꓼ ꓖꓽ ꓙꓲ ꓗꓪ ꓬꓲ ꓔꓯ ꓟ ꓦꓬꓼ ꓠꓬꓲ ꓥ ꓥꓪ ꓥ ꓬꓲ ꓟꓸ ꓟꓲ ꓗꓪ ꓐꓳ ꓔ ꓟ꓿ ꓖꓳ ꓠꓬ ꓙꓱ-ꓣꓴ-ꓢ-ꓡꓱ ꓬꓲ ꓪꓽ ꓔꓯ ꓕꓱ ꓡꓱ ꓐꓰ ꓡꓳꓽ ꓔꓯ ꓙꓰˍ ꓟ ꓥ꓾ ꓡꓳꓽ ꓔꓯ ꓙꓰˍ ꓟ ꓦꓬꓼ ꓠꓬꓲ ꓖꓳ ꓟ ꓠꓬ ꓬꓲ ꓦꓬꓼ ꓠꓬꓲ ꓓꓳ ꓡ ꓟ ꓦꓬꓼ ꓠꓬꓲ ꓗꓪ ꓐꓰ ꓕꓲ ꓐꓯ ꓗꓷ ꓠꓬ 140 ꓘꓳꓼ ꓛꓲ ꓥ꓿ ꓬꓲ ꓠꓬ ꓕꓱ ꓡꓱ ꓐꓰ ꓡꓳꓽ ꓔꓯ ꓙꓰˍ ꓟ ꓗꓪ ꓐꓰ ꓩꓴ ꓡ ꓟ ꓡ ꓞꓳ ꓥ ꓥꓪ꓿ ꓐ-ꓐꓲ-ꓡꓴ ꓗꓴꓷꓼ ꓔꓯ ꓡꓳꓽ ꓔꓯ ꓙꓰ꓾ ꓐ-ꓐꓲ-ꓡꓴ ꓗꓪ ꓐꓰ ꓕꓲ ꓚ ꓑ ꓫꓸ ꓠꓲ ꓕꓳ ꓪ ꓡꓳꓽ ꓔꓯ ꓙꓰ ꓬꓲ-ꓢꓷ-ꓡꓰ ꓐꓴ ꓔꓯ ꓪꓴꓸ ꓡꓰ ꓓꓽ ꓐ ꓥ ꓕ ꓢꓲ ꓕꓱ ꓡꓱ ꓐꓰ ꓗꓰ ꓥꓪ꓿ ꓖꓳ ꓡꓱ ꓠꓬ ꓬꓲ ꓠꓬ born and raised ꓥ ꓑ ꓫꓸ ꓟꓵꓽ ꓗꓪ born and raised in ꓑ ꓫꓸ ꓥ ꓫꓵꓽ ꓬꓲ ꓠꓬ꓿ ꓖꓳ ꓡꓱ ꓠꓬ ꓖꓳ ꓡꓱ ꓥ ꓟꓲ ꓬꓲ ꓠꓲꓹ ꓟ ꓗꓪ ꓠꓬ ꓥꓪ ꓠꓬ ꓬꓲ-ꓢꓷ-ꓡꓰ ꓡ ꓞꓳ ꓬꓴ-ꓔ ꓡ ꓞꓳ ꓥ ꓡꓳ ꓐꓯ ꓟ ꓔꓯ ꓬꓲ ꓠꓲꓹ ꓟ ꓗꓪ ꓠꓲꓹ ꓠꓵ ꓟ ꓠꓲꓹ ꓟ ꓥ ꓟꓳ ꓔꓴ ꓬꓲ ꓟꓳꓻ ꓟꓲ ꓟꓽ ꓟꓳꓻ ꓠꓬꓲ ꓟ ꓠꓱ ꓗꓪ ꓙꓱ-ꓣꓴ-ꓢ-ꓡꓱ ꓐꓬ ꓡꓰ ꓟ ꓔꓯ ꓬꓲ ꓡꓳꓸ ꓠꓬꓲ ꓕꓯ ꓥ꓿ ꓬꓲ ꓠꓲꓹ ꓟ ꓐꓶꓽ ꓡꓰ ꓠ ꓛꓲ ꓠ꓿ ꓢꓲ ꓛꓬ ꓟꓸ ꓟꓲ ꓗꓪ ꓐꓯ ꓔ ꓟ ꓠꓲ-ꓬ-ꓟ-ꓬ 1 ꓕꓱ 4 ꓝꓲꓸ ꓗꓪ ꓐꓰ ꓵ ꓠꓬꓲ ꓗꓷ ꓠꓬ ꓜꓽ ꓓꓴ ꓚꓰꓸ ꓢꓲ ꓪꓽ ꓘꓴˍ ꓡꓳ꓿ ꓮꓸ ꓛꓬ ꓙꓱ ꓢꓲ ꓪꓽ ꓘꓴˍ ꓡꓳ ꓐꓯ ꓟ ꓔꓯ ꓕꓱ ꓡꓱ ꓐꓰ ꓡꓳꓸ ꓟꓳ ꓪ꓿ ꓬꓲ ꓠꓲꓹ ꓟ ꓐꓶꓽ ꓡꓰ ꓠ ꓛꓲ ꓠꓲꓹ ꓟ ꓫꓸ ꓢꓲ ꓬꓲ ꓞꓳ ꓫꓵꓽ ꓐꓱ ꓶ ꓬꓲ ꓪꓽ ꓘꓴ ꓦꓲ ꓐꓱ ꓶ ꓥ ꓕꓱ ꓡꓱ ꓐꓰ ꓢꓲ ꓒꓽ ꓦꓲ ꓐꓱ ꓶ ꓕꓱ ꓡꓱ ꓐꓰ ꓬꓲ ꓪꓽ ꓘꓴˍ ꓡꓳ ꓐꓯˍ ꓟ ꓔꓯ ꓮꓽ ꓣꓳ ꓕꓱ ꓡꓱ ꓐꓰ ꓡꓳꓸ ꓟꓳˍ ꓥ꓿ ꓮ ꓟꓶ ꓥ ꓟꓲ ꓮꓽ ꓣꓳ ꓥ ꓟꓲ ꓕꓱ ꓟꓵꓽ ꓗꓪ ꓕꓱ ꓡꓱ ꓐꓰ ꓔꓬ ꓡ ꓟ ꓥꓳ ꓥ꓿ ꓮꓽ ꓣꓳ ꓚꓰꓸ ꓟꓵꓽ ꓗꓪ ꓟ ꓡꓲ ꓢꓴ ꓐꓴ ꓐꓰ ꓶꓼ ꓤ ꓗꓪ ꓮꓽ ꓣꓳ ꓠꓬ ꓕꓱ ꓡꓱ ꓐꓰ ꓔꓬ ꓟ ꓥꓳ ꓥ꓿ ꓖꓳ ꓡꓱ ꓠꓬ ꓟꓬꓽ ꓠꓬꓲ ꓕꓲ ꓣꓳ ꓞꓳ ꓕꓲ ꓣꓳ ꓧꓳꓹ ꓡꓯꓽ ꓘꓳ ꓢꓲ ꓟꓬꓽ ꓠꓬꓲ ꓕꓲ ꓣꓳ ꓞꓳ ꓕꓲ ꓣꓳ ꓕꓱ ꓡꓱ ꓐꓰ ꓠꓲꓹ ꓠꓵ ꓡꓯꓽ ꓘꓳ ꓢꓲ ꓣꓱꓽ ꓙ ꓡꓯꓽ ꓘꓳ ꓢꓲ ꓥ ꓕꓱ ꓡꓱ ꓐꓰ ꓡꓲ ꓢꓴ ꓫꓵꓻ ꓦꓬꓼ ꓠꓬꓲ ꓥ꓿ ꓕꓲ ꓟ ꓔꓯ ꓣꓳ ꓕꓱ ꓡꓱ ꓐꓰ ꓣꓱꓽ ꓬꓰ ꓠꓹ ꓟ ꓥ ꓕꓲ ꓘꓳꓼ ꓕꓲ ꓧꓪꓹ ꓠꓬ ꓮꓽ ꓣꓳ ꓞꓲ ꓤ ꓡꓯꓸ ꓤ ꓡꓯꓼ ꓠꓴ ꓤ ꓐꓴ ꓔꓯ ꓥ ꓣꓳ ꓤ ꓫꓵꓸ ꓤ ꓠꓴ ꓐꓴ ꓔꓯ ꓮ ꓐ ꓮ ꓟ ꓐꓴ ꓡꓲ ꓢꓴ ꓐꓯ ꓟ ꓠꓽ ꓕꓱ ꓡꓱ ꓥ ꓡꓳ꓿ ꓥꓪ ꓠꓴ ꓗꓴꓷꓼ ꓗꓪ ꓠꓽ ꓥꓪ ꓠꓴ ꓔꓬ ꓗꓳ ꓡ ꓟ ꓠꓬꓲ ꓖꓴ ꓠꓬ ꓕꓱ ꓡꓱ ꓥ ꓡꓳ꓿ ꓡꓲ ꓢꓴ ꓐꓯ ꓟ ꓠꓽ ꓕꓱ ꓡꓱ ꓥ ꓡꓳ ꓐꓯ ꓟ ꓔꓯ ꓮꓽ ꓣꓳ ꓡꓯꓼ ꓫꓵ ꓟꓳꓸ ꓖꓶ ꓓꓴ ꓬꓰ ꓡꓯ꓾ ꓮꓽ ꓣꓳ ꓞꓲ ꓤ ꓡꓯꓸ ꓤ ꓐꓴ ꓔꓯ ꓡꓯꓼ ꓫꓵ ꓟꓸ ꓖꓶ ꓓꓴ ꓬꓰ ꓡꓯ ꓐꓯ ꓢꓲ ꓕꓱ ꓡꓱ ꓐꓰ ꓮꓽ ꓙꓵ ꓢꓴ ꓔꓯ ꓢꓯꓼ ꓖꓶ ꓠꓲꓹ ꓫꓵˍ ꓡꓳ꓿ ꓥ ꓮꓽ ꓙꓵ ꓢꓴ ꓔꓯ ꓘꓶꓻ ꓢ ꓟꓳ꓿